ꓮꓽ ꓙꓵ ꓢꓴ ꓧꓪ ꓧꓪ꓿ ꓕꓱ ꓕꓲ ꓧꓪ ꓣꓳ ꓬꓲ ꓙꓵꓹ ꓓꓴ ꓓꓴ ꓤ ꓥ ꓟ ꓑꓶꓸ ꓓꓴ ꓠꓲ ꓟꓴꓽ ꓖꓪ ꓢꓯꓼ ꓠꓵ ꓠꓹ ꓟ ꓬꓲ ꓙꓵꓹ ꓟꓽ ꓙꓳ ꓥ꓿ ꓟꓴꓽ ꓖꓪ ꓢꓯꓼ ꓠꓵ ꓟ ꓬꓲ ꓙꓵꓹ ꓖꓴ ꓠꓽ ꓠꓲ ꓮꓸ ꓫꓵ ꓙꓵꓹ ꓖꓴ ꓙꓳˍ ꓥ ꓐꓯ ꓕꓽ ꓠꓬꓲ ꓢ ꓟꓳ ꓡ ꓠꓬꓲ ꓢ ꓬꓲ ꓢꓯꓼ ꓟ ꓘꓴ ꓐ ꓡ꓾ ꓕꓲ ꓟꓳ ꓡ ꓠꓬꓲ ꓕꓲ ꓔ ꓛꓲ ꓘꓴ ꓐ ꓡ ꓫꓵꓽ ꓥ꓿ ꓪ ꓕꓽ ꓢꓲ ꓠꓲ ꓘꓳ ꓬꓰ ꓟꓴꓽ ꓖꓪ ꓖꓪ ꓠꓹ ꓓꓴ ꓟ ꓠꓲ ꓪꓴꓸ ꓟ ꓗꓪ ꓙꓳ ꓢꓴ ꓖꓪ ꓠꓹ ꓥ꓿ ꓪꓴꓸ ꓡꓰ ꓠꓬꓲ ꓣꓳ ꓚꓲ ꓛꓬ ꓔꓯ ꓮ ꓔꓯ ꓪꓴꓸ ꓡꓰ ꓮꓽ ꓘꓶꓸ ꓠꓵ ꓠ ꓔ ꓥ꓿ ꓪ ꓕꓽ ꓪꓴꓸ ꓡꓰ ꓠꓵ ꓠꓹ ꓟ ꓬꓲ ꓗꓹ ꓠꓬ ꓥꓳ ꓐꓯ ꓠꓬꓲ ꓙꓲ ꓟ ꓟꓽ ꓙꓳ ꓟ ꓑꓶꓸ ꓓꓴ ꓕꓱ ꓕꓲ ꓧꓪ ꓣꓳ ꓪꓴꓸ ꓟ ꓟꓽ ꓬꓰ ꓓꓴ ꓟ ꓥꓳ ꓥ꓿ ꓪꓴꓸ ꓡꓰ ꓥ ꓟꓲ ꓠꓴ ꓪꓽ ꓚꓲ ꓛꓬ ꓡꓯꓼ ꓫꓵ ꓠꓵ ꓢꓴ ꓠꓬꓲ ꓮ ꓗꓪ ꓡꓳ ꓟꓲ ꓥꓳ ꓗꓪ ꓙꓳ ꓒꓶꓻ ꓟꓸ ꓦꓴ ꓫꓵꓽ ꓟꓴꓽ ꓖꓪ ꓔꓯ ꓟꓳꓸ ꓕꓲ ꓕꓲ ꓠꓬꓲ ꓢ ꓔꓯ ꓟꓳꓸ ꓗꓪ ꓒꓶꓻ ꓟꓸ ꓦꓴ ꓫꓵꓽ ꓡꓳ ꓟꓲ ꓥꓳ ꓗꓪ ꓙꓳ ꓙꓳˍ ꓥ꓿ ꓠꓴ ꓪꓽ ꓖꓶ ꓟꓳꓻ ꓠꓬꓲ ꓦ ꓐꓷˍ ꓥꓳ꓿ ꓪꓴꓸ ꓟ ꓔꓯ ꓡꓯꓼ ꓫꓵ ꓵ ꓠꓬꓲ ꓢꓲ ꓠꓴ ꓖꓶ ꓠꓴ ꓚꓲ ꓛꓬ ꓜꓽ ꓠꓬꓲ ꓦꓲ ꓘꓴꓽ ꓗꓪ ꓥ꓿ ꓪꓴꓸ ꓡꓰ ꓠꓵ ꓜꓽ ꓠꓬꓲ ꓪꓴꓸ ꓕꓽ ꓠꓬꓲ ꓟꓴꓽ ꓖꓪ ꓢꓯꓼ ꓟ ꓔꓯ ꓢꓷꓸ ꓡ ꓥꓳ꓿ ꓮ ꓡꓲ ꓕꓲ ꓚꓳꓹ ꓟꓳꓻ ꓡ ꓠꓬ ꓠꓴ ꓬꓲ ꓢꓯꓼ ꓪꓴꓸ ꓟ ꓘꓴ ꓐ ꓡ ꓥꓳ꓿ ꓪꓴꓸ ꓕꓽ ꓠꓬꓲ ꓟꓴꓽ ꓖꓪ ꓖꓪ ꓜꓴ ꓗꓪ ꓖꓪ ꓔ ꓠꓹ ꓓꓴ ꓟ ꓠꓽ ꓠꓲ ꓪꓴꓸ ꓟ ꓗꓪ ꓙꓳ ꓥ ꓪ꓿ ꓣꓳ ꓚꓲ ꓛꓬ ꓖꓶ ꓕꓱ ꓡꓰ ꓛꓳꓽ ꓢꓲ ꓖꓪ ꓠꓹ ꓓꓴ ꓟ ꓖꓶ ꓪꓴꓸ ꓟ ꓗꓪ ꓙꓳ ꓢꓴ ꓥ ꓪ꓿ ꓪꓴꓸ ꓡꓰ ꓔꓲ ꓠꓴ ꓟꓽ ꓠꓵ ꓓꓰꓼ ꓦ ꓥꓳ ꓐꓯ ꓠꓽ ꓠꓲ ꓟꓴꓽ ꓖꓪ ꓕꓲ ꓛꓬ ꓠꓽ ꓠꓲ ꓣꓳ ꓔꓱꓹ ꓣꓳ ꓠꓽ ꓠꓲ ꓟꓽ ꓢꓷꓸ ꓡ꓿ ꓪꓴꓸ ꓟ ꓑꓶꓸ ꓓꓴ ꓠꓲ ꓧꓶꓸ ꓕꓲ ꓕꓽ ꓟꓴꓽ ꓡ ꓫꓵꓸ ꓓꓰ ꓓ ꓟꓴꓽ ꓖꓪ ꓑꓯꓽ ꓐꓱ ꓶ ꓝꓲꓸ ꓔ ꓕꓽ ꓠꓽ ꓠꓲ ꓦ ꓐ ꓕꓲ ꓟ ꓝꓲꓸ ꓓꓳ ꓫꓵꓽ꓿ ꓮꓸ ꓫꓵ ꓑꓶꓸ ꓓꓴ ꓪꓴꓸ ꓠꓬꓲ ꓝꓲꓸ ꓔ ꓐꓯ ꓕꓽ ꓠꓲ ꓤ ꓠꓱ 12 ꓘꓪ ꓕꓲ ꓜꓴꓻ ꓟ ꓙꓳ 34 ꓞꓲ ꓣꓳ ꓡ ꓕꓽ ꓬꓲ ꓪꓽ ꓔꓯ ꓠꓲ ꓕꓲ ꓔꓳꓸ ꓠꓲꓹ ꓟ ꓗꓪ ꓛꓲ ꓟꓯꓻ ꓗꓪ ꓛꓲ ꓪꓴꓸ ꓡꓰ ꓖꓪ ꓟꓸ ꓦ ꓕꓽ ꓢꓲ ꓠꓲ ꓢꓷꓸ ꓬꓯꓼ ꓮ ꓔ ꓐꓯ ꓕꓽ ꓟꓴꓽ ꓖꓪ ꓢꓯꓼ ꓟ ꓟꓽ ꓢꓷꓸ ꓔ ꓥꓳ ꓢꓯ꓿ ꓮ ꓠꓲꓹ ꓟ ꓘꓪ ꓟꓯꓻ ꓣꓳ ꓟ ꓐꓯ ꓕꓽ ꓟꓽ ꓟꓲ ꓬꓯꓼ ꓐꓷˍ꓿ ꓪꓴꓸ ꓡꓰ ꓠꓬꓲ ꓪꓴꓸ ꓡꓰ ꓩꓴ ꓠꓽ ꓔ ꓥ ꓐꓯ ꓓꓴ ꓟ ꓡꓯ ꓟꓴ꓿ ꓮ ꓕꓯ ꓟꓲ ꓣꓳ ꓠꓻ ꓐ ꓦꓰꓼ ꓗꓪ ꓛꓳꓼ ꓛꓲ ꓛꓳꓼ ꓵ ꓟ ꓔꓯ ꓣꓳ ꓪꓴꓸ ꓡꓰ ꓶꓻ ꓖꓶ ꓶꓻ ꓜꓽ ꓠꓬꓲ ꓪ ꓖꓪ ꓖꓶ ꓖꓪ ꓜꓽ ꓠꓬꓲ ꓪ ꓕꓽ ꓠꓽ ꓠꓲ ꓛꓳꓼ ꓛꓲ ꓛꓳꓼ ꓵ ꓟ ꓔꓯ ꓠꓬꓲꓽ ꓛꓲ ꓠꓬꓲꓽ ꓵ ꓖꓶ ꓠꓲ ꓖꓪ ꓠꓹ ꓥ ꓐꓯ ꓢꓲ ꓣꓳ ꓠꓲ ꓖꓪ ꓗꓷ ꓡꓰ ꓥ꓿ ꓬꓲ ꓚꓬ ꓔꓲ ꓖꓪ ꓠꓹ ꓐꓷ ꓥ꓿ ꓮ ꓕꓯ ꓠꓲꓹ ꓟꓲ ꓠꓽ ꓠꓲ ꓗꓴꓸ ꓫꓵꓽ ꓕꓲ ꓫꓵꓽ ꓗꓪ ꓔꓯ ꓗꓪ ꓪꓴꓸ ꓟ ꓔꓯ ꓟꓳꓻ ꓔꓯ ꓕꓽ ꓛꓳꓽ ꓠꓬꓲ ꓡꓯ꓿ ꓠꓻ ꓐ ꓗꓴꓸ ꓫꓵꓽ ꓕꓲ ꓫꓵꓽ ꓟ ꓠꓽ ꓠꓲ ꓦꓰꓼ ꓟ ꓠꓽ ꓠꓲ ꓕꓲ ꓒꓯꓼ ꓗꓪ ꓠꓽ ꓠꓲ ꓮ ꓠꓬ ꓙꓳˍ꓿ ꓬꓲ ꓟꓳꓸ ꓙꓰ ꓟꓽ ꓠꓲ ꓦꓰꓼ ꓟꓳꓸ ꓥ ꓪ ꓥ꓿ ꓮ ꓕꓯ ꓬꓲ ꓟꓳꓸ ꓙꓰ ꓗꓪ ꓙꓳ ꓢꓪꓸ ꓔ ꓥ꓿ ꓪꓴꓸ ꓡꓰ ꓥ ꓟꓲ ꓕꓲ ꓗꓳꓹ ꓘꓴꓽ ꓗꓪ ꓟ ꓠꓽ ꓠꓲ ꓮ ꓠꓬ ꓟꓳꓸ ꓙꓳˍ ꓐꓷˍ꓿ ꓗꓳꓹ ꓟꓳꓸ ꓙꓳˍ ꓥ ꓐꓯ ꓓꓴ ꓟ ꓪꓴꓸ ꓡꓰ ꓐꓱ ꓫꓵꓽ ꓥ ꓪ꓿ ꓕꓱ ꓟ ꓠꓽ ꓠꓲ ꓬꓲ ꓪꓴꓸ ꓔꓴ ꓓꓴ ꓟ ꓥ ꓪ꓿ ꓮ ꓕꓽ 48 ꓟ ꓔꓯ ꓥ ꓠꓬꓲ ꓢꓲ ꓡꓯ ꓥ꓿ 48 ꓕꓲ ꓛꓬ ꓟ ꓡꓯꓼ ꓒꓯꓹ ꓕꓲ ꓶꓹ ꓗꓪ ꓠꓽ ꓠꓲ ꓢ ꓘꓶꓽ ꓖꓪ ꓡꓳꓹ ꓬꓰ ꓠ ꓔ ꓥ꓿ ꓢ ꓘꓶꓽ ꓖꓪ ꓗꓳꓸ ꓠ ꓔ ꓥ꓿ ꓮ ꓕꓽ ꓔꓲ ꓗꓳꓹ ꓗꓪ ꓠꓽ ꓠꓲ ꓗꓴ ꓘꓶꓽ ꓖꓪ ꓡꓳꓹ ꓬꓰ ꓠ ꓔ ꓥ ꓟ ꓥ꓿ ꓳ ꓡꓱ ꓐꓱ ꓫꓵꓽ ꓥꓪ ꓟꓸ ꓟꓲ ꓟ ꓠꓽ ꓠꓲ ꓳ ꓡꓱ ꓠꓬꓲ ꓡꓯꓼ ꓒꓯꓹ ꓕꓲ ꓶꓹ ꓠꓬ ꓢ ꓚꓳꓹ ꓖꓪ ꓠ ꓔ꓿ ꓠꓬꓲ ꓕꓲ ꓥꓪ ꓢ ꓕꓲ ꓥꓪ ꓢ ꓱ ꓡꓯ꓿ ꓚꓱꓹ ꓢꓲ ꓒ ꓬꓰ-ꓢꓴ ꓣꓳ ꓔꓯ ꓫꓱ ꓤ ꓢꓴ ꓫꓱ ꓤ ꓟ ꓠꓲꓽ ꓟ ꓢꓷ ꓖꓴ ꓟ ꓓ ꓥꓪ ꓢꓯꓼ ꓟ ꓙꓳ ꓠꓬꓲ ꓠꓴ ꓢꓯꓼ ꓥꓪ ꓓꓰ ꓡ ꓚꓱꓹ ꓢꓲ ꓒ ꓠꓴ ꓔꓯ ꓥꓪ ꓔꓬ ꓡ ꓥꓳ꓿ ꓚꓱꓹ ꓢꓲ ꓒ ꓬꓰ-ꓢꓴ ꓓꓵꓽ ꓙ ꓟꓶ ꓓꓴ ꓥꓳ꓿ ꓢꓯꓼ ꓠꓲ ꓖꓶ ꓢꓴ ꓠꓬ ꓠꓴ ꓡꓰ ꓥ ꓡꓳ꓿ ꓠꓴ ꓔꓯ ꓦ ꓡꓱ ꓢꓴ ꓓꓵꓽ ꓙ ꓔ ꓖꓴ ꓥꓳ꓿ ꓚꓱꓹ ꓢꓲ ꓒ ꓠꓴ ꓔꓯ ꓫꓱꓽ ꓖꓶ ꓐꓯ ꓡꓳ꓿ ꓮ ꓔꓯ ꓮ ꓜ ꓖꓶ ꓖꓪ ꓠꓹ ꓪꓴꓸ ꓡꓰ ꓥ ꓟꓲ ꓞꓽ ꓞꓽ ꓖꓶ ꓖꓪ ꓠꓹ ꓥꓳ꓿ ꓡꓯꓼ ꓒꓯꓹ ꓶꓻ ꓟ ꓖꓳ ꓟ ꓔꓯ ꓛꓳ ꓠꓹ ꓥ꓿ ꓮ ꓡꓲ ꓕꓲ ꓙꓰ ꓗꓪ ꓖꓪ ꓠꓹ ꓗꓹ ꓟ ꓠꓬ ꓧꓳꓽ ꓖꓪ ꓢꓴ ꓠꓲ ꓖꓪ ꓡ ꓓꓴ ꓟ ꓔꓯ ꓛꓳ ꓢꓴ ꓠꓲ ꓖꓪ ꓠꓹ ꓔ ꓥ꓿ ꓮ ꓟ ꓠꓬ ꓮ ꓜ ꓓꓽ ꓕꓲ ꓙꓰ ꓗꓪ ꓪꓴꓸ ꓡꓰ ꓖꓪ ꓓꓴ ꓟ ꓥꓳ꓿ ꓮ ꓟꓶ 370 ꓟ ꓔꓯ ꓕꓲ ꓟ ꓥ ꓠꓬꓲ ꓢꓲ ꓡꓯ꓿ 370 ꓚꓱꓹ ꓕꓲ ꓟ ꓥ ꓟꓲ ꓟꓴꓽ ꓖꓪ ꓬꓲ ꓖꓪ ꓡꓳꓹ ꓠ ꓔ ꓓꓴ ꓟ ꓠꓬ ꓬꓲ ꓖꓳ ꓡꓱ ꓥ ꓪ꓿ ꓕꓲ ꓶꓹ ꓒꓵꓽ ꓠꓽ ꓠꓲ ꓢ ꓟꓳꓸ ꓥ ꓠꓬ ꓕꓲ ꓞꓰꓻ ꓠꓲ ꓕꓲ ꓟꓳꓸ ꓟ ꓔꓯ ꓕꓲ ꓶꓹ ꓪꓴꓸ ꓡꓰ ꓶꓻ ꓔ ꓥꓳ ꓥ꓿ ꓡꓲ ꓢ ꓕꓲ ꓥꓪ ꓢ ꓕꓲ ꓥꓪ ꓕꓲ ꓠꓬꓲ ꓢ ꓔꓯ ꓙꓬ ꓒꓵ ꓡꓯ ꓥ꓿ ꓢꓲ ꓒ ꓪꓰ ꓛꓲ ꓔꓯ ꓫꓵꓽ ꓖꓶ ꓡꓳ꓿ ꓬꓲ ꓫꓵꓽ ꓡꓰ ꓥꓪ ꓕꓲ ꓞꓲ ꓗꓹ ꓡꓳ꓿ ꓥꓪ ꓗꓳ ꓖꓶ ꓟ ꓬꓲ ꓞꓲ ꓟ ꓙꓳ ꓫꓬꓹ ꓮꓽ ꓟꓬꓹ ꓙꓳˍ꓿ ꓖꓳ ꓡꓱ ꓠꓬꓲ ꓕꓱ ꓡꓱ ꓟꓳꓻ ꓡ ꓠꓬ ꓕꓱ ꓟ ꓫꓱꓸ ꓫꓱꓸ ꓖꓪ ꓠꓽ ꓔ ꓥ ꓐꓯ ꓓꓴ ꓟ ꓔꓯ ꓕꓽ ꓟꓲ ꓡꓰ ꓝꓲ ꓥ꓿ ꓮ ꓟꓶ ꓠꓻ ꓐꓽ ꓞꓲ ꓕꓲ ꓟ ꓟ ꓔꓯ ꓕꓱ ꓟ ꓠꓽ ꓠꓲ ꓓꓳꓹ ꓟꓴ ꓫꓵꓼ ꓗꓪ ꓠꓽ ꓠꓲ ꓬꓲ ꓒꓵꓽ ꓶ ꓟ ꓔꓯ ꓑ ꓢꓲ ꓠꓲ ꓖꓪ ꓢ ꓠ ꓖꓪ ꓦ꓿ ꓖꓳ ꓡꓱ ꓥ ꓟꓲ ꓓꓳꓹ ꓟꓴ ꓡꓵ ꓫꓵꓽ ꓞꓲ ꓫꓵꓽ ꓚꓱꓹ ꓟ ꓔꓯ ꓮ ꓡꓯ ꓠꓬꓲ ꓞꓲ ꓛꓬ ꓛꓬ ꓒꓵꓽ ꓬꓰ ꓦ ꓟ ꓑꓶꓸ ꓓꓴ ꓟ ꓠꓬꓲꓽ ꓣꓳ ꓢ ꓣꓳ ꓟ ꓕꓲ ꓛꓬ ꓕꓲ ꓛꓬ ꓔꓯ ꓜꓴꓽ ꓙ ꓠꓬꓲ ꓡꓯ꓿ ꓕꓱ ꓟ ꓡꓰ ꓗꓹ ꓫꓵꓽ ꓠꓬ ꓓꓳꓹ ꓟꓴ ꓕꓲ ꓑꓶ ꓡꓱꓸꓼ ꓗꓪ ꓓꓳꓹ ꓟꓴ ꓡꓵ ꓕꓲ ꓑꓶ ꓡꓱꓸꓼ ꓗꓪ ꓕꓲ ꓕꓲ ꓚꓱꓹ ꓓꓰꓽ ꓙꓳˍ ꓥ꓿ ꓗꓷ ꓢ ꓟ ꓠꓽ ꓠꓲ ꓟꓽ ꓣꓳ ꓔꓲ ꓑ ꓖꓪ ꓗꓷ ꓓꓴ ꓟ ꓥꓳ꓿ ꓕꓱ ꓟ ꓠꓴ ꓪꓽ ꓕꓳ ꓶ ꓟ ꓪꓴꓸ ꓡꓰ ꓑꓶ ꓕꓯ ꓕꓯ ꓡꓯꓼ ꓫꓵ ꓕꓲ ꓗꓪ ꓖꓶ ꓛꓳꓽ ꓡꓯ ꓥ꓿ ꓕꓱ ꓟ ꓠꓬ ꓕꓲ ꓒꓯꓼ ꓗꓪ ꓠꓬ ꓡꓲ ꓟ ꓠꓬ ꓮꓸ ꓫꓵ ꓥ꓿ ꓬꓲ ꓞꓰꓻ ꓙꓶ ꓥꓳ ꓐꓯ ꓣꓳ ꓕꓱ ꓡꓱ ꓢꓳ ꓗꓷ ꓥ꓿ ꓪꓴꓸ ꓟ ꓠꓲꓹ ꓟ ꓗꓪ ꓗꓹ ꓗꓷ ꓦ ꓟ ꓪꓴꓸ ꓟ ꓟꓲ ꓥꓳ ꓐ ꓠꓬ ꓢꓪꓸ ꓟꓽ ꓠ ꓣꓳ ꓟ ꓡꓲ ꓙꓳˍ ꓡ ꓕꓽ ꓠꓬ ꓕꓲ ꓒꓯꓼ ꓗꓪ ꓬꓲ ꓞꓰꓻ ꓙꓶ ꓗꓪ ꓙꓳ ꓢꓪꓸ ꓔ ꓥ ꓐꓯ ꓠꓴ ꓟ꓿ ꓮ ꓡꓲ ꓠꓬꓲ ꓕꓲ ꓗꓳꓹ ꓘꓴꓽ ꓗꓪ ꓠꓽ ꓠꓲ ꓮ ꓠꓬꓲ ꓞꓰꓻ ꓙꓳˍ ꓐꓷˍ꓿ ꓗꓴꓸ ꓞꓰꓻ ꓟ ꓔꓯ ꓠꓴ ꓮ ꓡꓲ ꓢꓲ ꓶꓻ ꓤ ꓐꓯ꓿ ꓪꓴꓸ ꓡꓰ ꓠꓬꓲ ꓕꓲ ꓕꓶꓻ ꓛꓳꓽ ꓪ ꓕꓽ ꓠꓴ ꓟꓽ ꓚꓬꓹ ꓪ ꓦ ꓥꓳ ꓐꓯ ꓠꓬꓲ ꓪꓴꓸ ꓡꓰ ꓚꓬꓹ ꓟꓽ ꓠ ꓣꓳ ꓫꓵꓽ ꓥ꓿ ꓪꓴꓸ ꓡꓰ ꓠꓬꓲ ꓕꓲ ꓟꓴꓽ ꓖꓪ ꓕꓲ ꓛꓬ ꓟ ꓔꓯ ꓠꓬ ꓟꓽ ꓖꓪ ꓠꓬꓲ ꓢꓴ ꓮ ꓠꓬꓲ ꓣꓳ ꓛꓲ ꓠꓬ ꓫꓵꓽ ꓞꓲ ꓫꓵꓽ ꓟ ꓔꓯ ꓖꓪ ꓠꓬꓲ ꓢꓴ ꓖꓪ ꓠꓬꓲ ꓖꓶ ꓖꓪ ꓠꓬꓲ ꓪꓽ ꓖꓪ ꓖꓶ ꓖꓪ ꓗꓴꓸ ꓔ ꓥ ꓐꓯ ꓠꓴ ꓟꓸ ꓒ ꓔꓯ ꓠꓯꓼ ꓖꓪ ꓠꓬꓲ ꓥ꓿ ꓪꓴꓸ ꓡꓰ ꓥ ꓟꓲ ꓠꓴ ꓪꓽ ꓕꓲ ꓐꓱ ꓟ ꓠꓲ ꓟꓽ ꓖꓪ ꓠꓬꓲ ꓐꓷˍ ꓥꓳ꓿ ꓮ ꓡꓲ ꓕꓲ ꓟ ꓠꓽ ꓠꓲ ꓕꓲ ꓗꓳꓹ ꓘꓴꓽ ꓗꓪ ꓠꓽ ꓠꓲ ꓗꓴꓸ ꓞꓰꓻ ꓙꓳˍ ꓥ ꓕꓱ ꓡꓱ ꓐꓱ ꓫꓵꓽ꓿ ꓮ ꓕꓽ ꓕꓲ ꓶꓹ ꓒꓵꓽ ꓟ ꓮ ꓠꓬꓲ ꓞꓰꓻ ꓶꓻ ꓔ ꓐꓯ ꓔ ꓢ ꓞꓰꓻ ꓶꓻ ꓓꓳ ꓫꓵꓽ꓿ ꓢ ꓞꓰꓻ ꓕꓲ ꓶꓹ ꓟ ꓗꓪ ꓠꓬ ꓢ ꓞꓰꓻ ꓖꓪ ꓡꓳꓹ ꓠ ꓔ꓿ ꓮ ꓕꓽ ꓢ ꓛꓲ ꓢ ꓱ ꓥꓳ ꓐꓯ ꓠꓬ ꓕꓲ ꓗꓳꓹ ꓘꓴꓽ ꓗꓪ ꓗꓴꓸ ꓞꓰꓻ ꓕꓲ ꓟ ꓠꓽ ꓠꓲ ꓪꓴꓸ ꓡꓰ ꓖꓪ ꓡꓳꓹ ꓠ ꓔꓳ ꓫꓵꓽ ꓥ ꓪ꓿ ꓥ ꓠꓲ ꓕꓲ ꓧꓪꓹ ꓖꓪ ꓠꓲ ꓠꓴ ꓪꓽ ꓠ ꓠꓹ ꓦ ꓢꓲꓽ ꓥ ꓐꓯ ꓪꓴꓸ ꓕꓽ ꓦ ꓑꓸ ꓕꓲ ꓓꓶꓽ ꓖꓪ ꓡꓯ꓿ ꓧꓶꓽ ꓕꓯ ꓬꓰ-ꓢꓴ ꓟꓳꓻ ꓗꓪ ꓔꓯ ꓢꓲ ꓗꓪ ꓔꓬ ꓕꓯ ꓟꓲ ꓠꓯ ꓠꓬ ꓝꓱꓺ ꓗꓪ ꓐꓰ ꓠꓯ ꓞꓲ ꓡꓬ ꓡꓳ꓿ ꓖꓳ ꓕꓯ ꓬꓰ-ꓢꓴ ꓠꓬ ꓟꓲ ꓠꓯ ꓗꓪ ꓬꓰ ꓡ ꓢꓲ ꓡ ꓞꓳ ꓒꓬꓱꓼ ꓡ ꓠꓬꓲ ꓣꓳ ꓔꓯ ꓐꓬꓱꓽ ꓬꓰ ꓡꓳ꓿ ꓢꓯꓸ ꓕꓯ ꓠꓲꓹ ꓠꓵˍ ꓡꓳ꓿ ꓫꓵꓽ ꓢꓲ ꓫꓴꓸ ꓣꓴˍ ꓡꓳ꓿ ꓔꓱꓹ ꓬꓰ ꓠꓬ ꓣꓳ ꓝꓲ ꓶꓻ ꓤ ꓔꓯ ꓦ ꓗꓷꓳ꓿ ꓢꓯꓸ ꓡꓰ ꓡ ꓠꓬꓲ ꓣꓳ ꓔꓯ ꓙꓵꓽ ꓫꓬ ꓡꓰ ꓝꓲˍ ꓡꓳ꓿ ꓢ ꓖꓪ ꓡꓰ ꓡ ꓥꓳ ꓬꓰ-ꓢꓴ ꓔꓯ ꓫꓱꓸ ꓖꓶ꓿ ꓮ ꓡꓲ ꓕꓲ ꓘꓶꓽ ꓥ ꓟꓲ ꓕꓲ ꓞꓰꓻ ꓕꓲ ꓞꓰꓻ ꓙꓳˍ ꓟ ꓗꓪ ꓠꓬ ꓬꓲ ꓒꓵꓽ ꓶꓽ ꓟ ꓕꓲ ꓡꓬꓼ ꓪꓴꓸ ꓡꓰ ꓖꓪ ꓔ꓿ ꓖꓪ ꓠꓬ ꓖꓪ ꓢ ꓡꓰ ꓪꓴꓸ ꓡꓰ ꓥ ꓟꓲ ꓬꓲ ꓒꓵꓽ ꓶꓽ ꓟ ꓔꓯ ꓛꓳ ꓕꓽ ꓠꓽ ꓠꓲ ꓪꓴꓸ ꓠꓶꓸ ꓟ ꓚꓬꓹ ꓠ ꓚꓬꓹ ꓟꓽ ꓠꓽ ꓪꓴꓸ ꓡꓰ ꓗꓷ ꓣꓳ ꓫꓵꓽ ꓥ꓿ ꓮ ꓡꓲ ꓠꓬꓲ ꓕꓲ ꓓꓶꓽ ꓖꓪ ꓡꓰ ꓥ꓿ ꓥꓪ ꓢ ꓔꓲ ꓕꓲ ꓥꓪ ꓧꓶꓽ ꓕꓯ ꓬꓰ-ꓢꓴ ꓟꓳ ꓗꓪ ꓕꓯ ꓢꓲ ꓗꓪ ꓔꓬ ꓕꓯ ꓟꓲ ꓠꓯ ꓠꓬ ꓝꓴꓲ ꓗꓪ ꓐꓰ ꓠꓯ ꓞꓲ ꓡꓬ ꓡꓳ꓿ ꓖꓳ ꓕꓯ ꓬꓰ-ꓢꓴ ꓠꓬ ꓟꓲ ꓠꓯ ꓗꓪ ꓬꓰ ꓡ ꓢꓲ ꓡ ꓞꓳ ꓒꓬꓱꓼ ꓡ ꓠꓬꓲ ꓣꓳ ꓔꓯ ꓐꓬꓱꓽ ꓬꓰ ꓡꓳ꓿ ꓢꓯꓸ ꓕꓯ ꓠꓲꓹ ꓠꓵˍ ꓡꓳ꓿ ꓫꓵꓻ ꓢꓲ ꓔꓱꓹ ꓬꓰ ꓡꓳ꓿ ꓔꓱꓹ ꓬꓰ ꓠꓬ ꓣꓳ ꓝꓲ ꓶꓻ ꓤ ꓔꓯ ꓦ ꓗꓷ ꓢꓯꓸ ꓡꓰ ꓡ ꓠꓬꓲ ꓣꓳ ꓔꓯ ꓙꓵꓽ ꓫꓬ ꓡꓰ ꓝꓲˍ ꓡꓳ꓿ ꓢ ꓖꓪ ꓡꓰ ꓡ ꓥꓳ ꓬꓰ-ꓢꓴ ꓔꓯ ꓫꓱꓸ ꓖꓶ꓿ ꓖꓪ ꓢ ꓥ ꓖꓪ ꓗꓴ ꓖꓪ ꓚꓬꓹ ꓔ ꓔꓯ ꓟ ꓠꓽ ꓠꓲ ꓬꓲ ꓟꓸ ꓟꓲꓽ ꓖꓶ ꓢꓯꓸ ꓬꓲꓼ ꓡ ꓟ ꓔꓯ ꓟꓳꓸ ꓗꓪ ꓗꓶꓸ ꓡꓰ ꓮꓽ ꓘꓶꓸ ꓙꓱꓹ ꓫꓵꓽ ꓟꓴꓽ ꓖꓪ ꓕꓲ ꓛꓬ ꓥꓳ꓿ ꓖꓳ ꓡꓱ ꓥ ꓟꓲ ꓣꓳ ꓘꓴ ꓜꓲ ꓞꓳ ꓗꓪ ꓖꓪ ꓔꓬ ꓐꓯ ꓔ ꓟꓽ ꓖꓪ ꓔꓬ꓿ ꓔꓯ ꓟ 56 ꓘꓳꓼ ꓡꓰ ꓙꓳˍ ꓡꓳ꓿ ꓡꓱ ꓥ ꓟꓲ ꓟꓽ ꓖꓪ ꓔꓬ꓿ ꓮꓸ ꓫꓵ ꓑꓶꓸ ꓓꓴ ꓜꓲ ꓜꓲ ꓟꓳꓻ ꓟꓳꓻ ꓟꓸ ꓖꓶ ꓢꓴ ꓟꓴꓽ ꓖꓪ ꓒꓵꓽ ꓶ ꓔꓯ ꓟꓸ ꓖꓶ ꓢꓴ ꓣꓳ ꓗꓳꓸ ꓡꓳ ꓗꓪ ꓟꓽ ꓙꓳˍ ꓮꓽ ꓟ ꓡꓰ ꓢꓷꓸ ꓠꓬ ꓡꓰ ꓖꓪ ꓔꓬ ꓟ ꓑꓶꓸ ꓓꓴ ꓠꓲ ꓟꓸ ꓖꓶ ꓢꓴ ꓟꓽ ꓙꓳˍ ꓕꓯ ꓠꓬ ꓓꓳꓹ ꓟꓴ ꓕꓳ ꓗꓪ ꓠꓬ ꓙꓳˍ ꓥ ꓟꓲ ꓕꓲ ꓧꓪꓸ ꓡꓰ ꓟꓽ ꓖꓪ ꓠꓬꓲ ꓫꓵꓽ ꓠꓴ ꓪꓽ ꓡꓯꓸ ꓠꓬ ꓚꓱꓹ ꓙꓳˍ ꓡꓰ ꓟꓽ ꓢꓷ ꓟꓽ ꓥ꓿ ꓖꓳ ꓡꓱ ꓠꓬꓲ ꓕꓱ ꓡꓱ ꓡꓯꓼ ꓫꓵ ꓢꓳ ꓢꓲ ꓠꓲ ꓣꓳ ꓡꓯꓼ ꓫꓵ ꓫꓱꓸ ꓖꓶ ꓪ ꓡꓰ ꓢꓲ ꓡꓯ꓿ ꓮ ꓟꓶ ꓢ ꓜꓲ ꓕꓲ ꓜꓲ ꓟ ꓔꓯ ꓕꓲ ꓢꓯꓼ ꓟ ꓔꓯ ꓠꓲꓹ ꓠꓬꓲꓽ ꓠꓲ ꓖꓪ ꓠꓳ ꓫꓵꓽ ꓠꓲ ꓮ ꓟꓶ ꓕꓲ ꓧꓶꓸ ꓔꓲ ꓖꓪ ꓢꓲ ꓡꓯ ꓕꓲ ꓜꓲ ꓟ ꓔꓯ ꓥꓪ ꓔꓴ ꓡꓯ ꓠꓬ ꓠꓴ ꓶꓻ ꓡꓯ ꓠꓬ ꓢꓲ ꓥꓪ ꓖꓪ ꓡꓯ꓿ ꓧꓶꓸ ꓕꓯ ꓬꓰ-ꓢꓴ ꓟꓳꓻ ꓗꓪ ꓠꓯꓸ ꓢꓲ ꓗꓪ ꓔꓬ ꓕꓯ ꓟꓲ ꓠꓯ ꓠꓬ ꓜꓲ ꓗꓪ ꓟꓲ ꓠꓯ ꓜꓲ ꓠꓬ ꓡꓳ꓿ ꓖꓳ ꓕꓯ ꓬꓰ-ꓢꓴ ꓠꓬ ꓟꓲ ꓠꓯ ꓗꓪ ꓬꓰ ꓠꓹ ꓢꓲ ꓡ ꓞꓳ ꓒꓬꓱꓼ ꓡ ꓠꓲ ꓣꓳ ꓠꓯ ꓬꓲ ꓡ ꓡꓳ꓿ ꓢꓯꓸ ꓔꓯ ꓠꓲꓹ ꓠꓹ ꓡꓳ꓿ ꓫꓵꓻ ꓢꓲ ꓫꓵꓻ ꓠꓹ ꓡꓳ꓿ ꓔꓱꓹ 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 ꓣꓳ ꓝꓲ ꓖꓶ ꓙ ꓔꓯ ꓦ ꓗꓳ ꓢꓯꓸ ꓠꓲꓹ ꓡ ꓠꓬꓲ ꓣꓳ ꓔꓯ ꓙꓵꓽ ꓛꓬ ꓡꓰ ꓝꓸ ꓡꓳ꓿ ꓢ ꓗꓪ ꓡꓰ ꓡ ꓥꓳ ꓬꓰ-ꓢꓴ ꓔꓯ ꓛꓱꓽ ꓡꓱ꓿ ꓮ ꓟꓶ ꓕꓲ ꓛꓬ ꓟ ꓡꓯꓼ ꓫꓵ ꓡꓯꓼ ꓫꓵ ꓪꓴꓸ ꓡꓰ ꓖꓪ ꓢꓳ ꓡꓰ ꓟꓽ ꓥ꓿ ꓳ ꓟ ꓔꓯ ꓕꓲ ꓧꓪꓹ ꓖꓪ ꓢꓲ ꓡꓯ꓿ ꓔꓯ ꓗꓪ ꓓꓳꓹ ꓟꓳꓸ ꓫꓵꓽ ꓗꓪ ꓠꓽ ꓠꓲ ꓮ ꓔꓯ ꓬꓲ ꓟꓳꓸ ꓙꓶ ꓗꓪ ꓒꓳꓹ ꓩꓴ ꓪ꓾ ꓬꓲ ꓞꓰꓻ ꓙꓶ ꓗꓪ ꓙꓳ ꓠꓲ ꓬꓲ ꓟꓳꓸ ꓗꓪ ꓑ ꓦ ꓥ꓿ ꓮ ꓕꓽ ꓪꓴꓸ ꓗꓪ ꓠꓽ ꓠꓲ ꓮ ꓔꓯ ꓮ ꓡ ꓥ ꓱꓽ ꓓꓴ ꓢ ꓢ ꓱꓽ ꓗꓪ ꓙꓳ ꓢꓲ ꓠꓲ ꓪꓴꓸ ꓔꓴ ꓦ ꓪꓴꓸ ꓡꓰ ꓥ ꓟꓲ ꓪꓴꓸ ꓡꓰ ꓔꓲ ꓖꓪ ꓠꓽ ꓖꓪ ꓠꓹ ꓥꓳ꓿ 164 ꓬꓲ ꓢꓯꓼ ꓠꓬ ꓕꓲ ꓡꓬ ꓥꓳ꓿ ꓪꓴꓸ ꓡꓰ ꓥ ꓟꓲ ꓕꓲ ꓶꓻ ꓗꓪ ꓢ ꓟꓳ ꓕꓱ ꓟ ꓠꓽ ꓠꓲ ꓪꓴꓸ ꓡꓰ ꓑ ꓦ ꓥ꓿ ꓮ ꓕꓽ ꓮ ꓔꓯ ꓖꓪ ꓢ ꓠꓹ ꓟ ꓬꓰ ꓡꓯ ꓐꓯ ꓢꓲ ꓠꓲ ꓕꓱ ꓡꓰ ꓬꓰ ꓥꓳ ꓫꓵꓽ ꓥꓳ꓿ ꓧꓪꓽ ꓒꓴ ꓥꓳꓽ ꓗꓪ ꓥ ꓟꓲ ꓪꓴꓸ ꓡꓰ ꓢ ꓞꓰꓻ ꓟ ꓕꓲ ꓶꓻ ꓶꓻ ꓓꓳ ꓫꓵꓽ ꓖꓶ ꓙꓳˍ ꓐꓷ꓾ ꓢ ꓟꓳ ꓟ ꓕꓲ ꓶꓻ ꓶꓻ ꓓꓳ ꓫꓵꓽ ꓖꓶ ꓙꓳˍ ꓐꓷ꓿ ꓪꓴꓸ ꓡꓰ ꓠꓬꓲ ꓕꓱ ꓟ ꓣꓳ ꓠꓽ ꓠꓬ ꓮ ꓔꓯ ꓖꓪ ꓢ ꓓꓴ ꓟ ꓬꓰ ꓡꓯ ꓐꓯ ꓢꓲ ꓠꓲ ꓢ ꓟꓳ ꓕꓲ ꓶꓻ ꓟ ꓔꓯ ꓕꓱ ꓡꓰ ꓑ ꓦꓴ ꓫꓵꓽ ꓥ꓿ ꓓꓳꓹ ꓟꓳꓸ ꓫꓵꓼ ꓗꓪ ꓪꓴꓸ ꓡꓰ ꓥ ꓟꓲ ꓓꓳꓹ ꓟꓳꓸ ꓡꓱ ꓗꓪ ꓕꓱ ꓡꓰ ꓟꓳꓻ ꓡ ꓥ ꓟꓲ ꓪꓴꓸ ꓡꓰ ꓥ ꓪ ꓐꓯ ꓓꓴ ꓟ ꓥ꓿ ꓠꓴ ꓪꓴꓸ ꓡꓰ ꓢꓷꓸ ꓔ ꓓꓴ ꓬꓰ ꓡꓯ꓿ ꓢ ꓱꓽ ꓗꓪ ꓖꓪ ꓡꓯ ꓥ꓿ ꓧꓶꓽ ꓕꓯ ꓬꓰ-ꓢꓴ ꓟꓳꓻ ꓗꓪ ꓔꓯ ꓢꓲ ꓗꓪ ꓔꓬ ꓕꓯ ꓟꓲ ꓠꓯꓸ ꓠꓬ ꓝꓲ ꓗꓪ ꓠꓯꓸ ꓠꓯꓸ ꓞꓲ ꓡꓰˍ ꓡꓳ꓿ ꓖꓳ ꓕꓯ ꓬꓰ-ꓢꓴ ꓠꓬ ꓟꓲ ꓠꓯꓸ ꓗꓪ ꓬꓰ ꓡ ꓢꓲ ꓡ ꓞꓳ ꓒꓬꓱꓼ ꓡ ꓠꓬꓲ ꓣꓳ ꓔꓯ ꓐꓬꓱꓽ ꓬꓰˍ ꓡꓳ꓿ ꓢꓯꓸ ꓕꓯ ꓠꓲꓹ ꓠꓵˍ ꓡꓳ꓿ ꓫꓵꓻ ꓫꓴꓸ ꓢꓲ ꓣꓴˍ ꓡꓳ꓿ ꓔꓱꓹ ꓬꓰ ꓠꓬ ꓣꓳ ꓝꓲ ꓶꓻ ꓤ ꓔꓯ ꓦ ꓗꓷꓳ꓿ ꓢꓯꓸ ꓡꓰ ꓡ ꓠꓬꓲ ꓣꓳ ꓔꓯ ꓙꓵꓽ ꓫꓬꓻ ꓡꓰ ꓝꓲˍ ꓡꓳ꓿ ꓢ ꓖꓪ ꓡꓰ ꓡ ꓥꓳ ꓬꓰ-ꓢꓴ ꓔꓯ ꓫꓱꓸ ꓖꓶ꓿ ꓖꓳ ꓟ ꓥ ꓟꓲ ꓪꓴꓸ ꓡꓰ ꓬꓲ ꓟꓳꓸ ꓙꓶꓻ ꓕꓯ ꓛꓳꓽ ꓢꓲ ꓖꓪ ꓕꓯ ꓠꓬꓲ ꓪꓴꓸ ꓡꓰ ꓖꓪ ꓠꓹ ꓥ꓿ ꓪꓴꓸ ꓡꓰ ꓥ ꓟꓲ ꓓꓳꓹ ꓟꓴ ꓡꓵ ꓗꓪ ꓕꓱ ꓡꓰ ꓟꓳꓻ ꓡ ꓕꓯ ꓠꓴ ꓪꓽ ꓥ ꓟꓲ ꓮ ꓟꓶ ꓠꓬ ꓚꓬꓹ ꓪ ꓬꓰꓳ ꓥ꓿ ꓪꓴꓸ ꓡꓰ ꓖꓪ ꓗꓴꓸ ꓡꓰ ꓝꓲ ꓡꓯ꓿ ꓮ ꓟꓶ ꓬꓲ ꓟꓶꓽ ꓕꓲ ꓟ ꓗꓪ ꓠꓽ ꓠꓲ ꓕꓱ ꓟ ꓡꓲ ꓛꓲ ꓡꓲ ꓱꓽ ꓔꓲ ꓥ ꓪ꓿ ꓖꓳ ꓡꓱ ꓥ ꓟꓲ ꓟꓽ ꓫꓱꓸ ꓔ ꓓꓴ ꓟ ꓮꓸ ꓫꓵ ꓕꓲ ꓟ ꓥ ꓐꓯ ꓔ꓿ ꓞꓲ ꓕꓲ ꓗꓪ ꓓꓳꓹ ꓟꓴ ꓔꓳ ꓗꓪ ꓟꓽ ꓫꓱꓸ ꓡꓯꓽ ꓗꓪ ꓟ ꓮꓽ ꓙꓵ ꓠꓬ ꓞꓲ ꓕꓲ ꓫꓵꓽ ꓙꓳˍ ꓐꓯ ꓩꓴ꓿ ꓠꓱꓸ ꓐꓯ ꓥꓳꓽ ꓗꓪ ꓠꓽ ꓠꓲ ꓕꓱ ꓟ ꓓꓯꓽ ꓢꓲ ꓙꓳˍ꓿ ꓕꓱ ꓡꓱ ꓢ ꓥ ꓢꓲ ꓠꓲ ꓕꓱ ꓡꓱ ꓦꓰꓼ ꓪꓴꓸ ꓫꓵꓽ ꓡꓰ ꓙꓳˍ꓿ ꓕꓱ ꓡꓱ ꓠꓬꓲꓽ ꓬꓰ ꓮꓽ ꓢꓲ ꓠꓲ ꓮ ꓡꓲ ꓥ ꓢꓲ ꓠꓲ ꓪꓴꓸ ꓡꓰ ꓓꓳꓹ ꓟꓴ ꓗꓪ ꓟꓽ ꓙꓳ ꓫꓵꓽ ꓪꓴꓸ ꓡꓰ ꓙꓳˍ ꓚꓰꓼ ꓐꓴˍ꓿ ꓬꓲ ꓪꓽ ꓟꓴꓽ ꓖꓪꓽ ꓗꓪ ꓥ ꓟꓲ ꓮ ꓡꓲ ꓥ ꓢꓲ ꓔ ꓠꓴ ꓟꓴꓽ ꓖꓪꓽ ꓗꓪ ꓪꓴꓸ ꓡꓰ ꓥ ꓟꓲ ꓓꓳꓹ ꓟꓴ ꓗꓪ ꓙꓳˍ ꓟ ꓞꓲ ꓕꓲ ꓫꓬꓼ ꓓꓰꓽ ꓥ ꓪ꓿ ꓕꓱ ꓟ ꓠꓬ ꓞꓲ ꓠꓬꓲꓽ ꓥ ꓢꓲ ꓦꓰꓼ ꓕꓱ ꓡꓱ ꓬꓰ ꓦꓳ ꓫꓵꓽ ꓪꓴꓸ ꓔꓴˍ ꓓꓴ ꓟ ꓠꓲ ꓞꓲ ꓮ ꓪꓽ ꓙꓳ ꓡꓰ ꓪꓴꓸ ꓔꓴˍ꓿ ꓕꓱ ꓟ ꓬꓲ ꓟꓸ ꓟꓲ ꓟ ꓠꓽ ꓠꓲ ꓣꓳ ꓮꓽ ꓢꓳ ꓐꓯ ꓗꓳꓸ ꓙꓰˍ ꓟ ꓐꓰ ꓕꓲ ꓡꓰ ꓬꓲ ꓟꓳꓸ ꓙꓶꓻ ꓗꓪ ꓙꓳ ꓠꓲ ꓢꓪꓸ ꓦ ꓥ ꓐꓯ ꓠꓴ ꓟ ꓥ꓿ ꓕꓱ ꓟ ꓠꓽ ꓠꓲ ꓦꓰꓼ ꓟ ꓠꓽ ꓠꓲ ꓮ ꓕꓽ ꓕꓲ ꓗꓳꓹ ꓗꓪ ꓠꓲ ꓞꓲ ꓠꓬꓲꓽ ꓟꓳꓸ ꓙꓳˍ ꓐꓱ ꓫꓬꓼ ꓠꓯ ꓮ ꓕꓽ ꓞꓲ ꓠꓬꓲꓽ ꓟꓳꓸ ꓙꓳˍ ꓕꓽ ꓠꓽ ꓠꓲ ꓪꓴꓸ ꓔꓴ ꓓꓴ ꓟ ꓠꓲ ꓞꓲ ꓗꓪ ꓙꓳ ꓠꓲ ꓪꓴꓸ ꓔꓴˍ ꓐꓷ꓿ ꓮ ꓕꓽ ꓬꓲ ꓔꓯ ꓓꓴ ꓕꓲ ꓟ ꓬꓰ ꓥꓳ ꓐꓯ ꓥꓳ ꓐꓯ ꓠꓽ ꓠꓲ ꓗꓪ ꓕꓲ ꓐꓯ ꓡꓯ꓿ ꓕꓲ ꓠꓬꓲꓽ ꓢ ꓡꓲ ꓥꓪꓽ ꓛꓳꓽ ꓫꓵꓽ ꓦꓰꓼ ꓗꓴꓸ ꓞꓲ ꓞꓲ ꓕꓲ ꓞꓲ ꓠꓬꓲꓽ ꓕꓲ ꓦ ꓡꓲ ꓞꓲ ꓫꓵꓽ ꓟ ꓔꓯ ꓡꓳꓸ ꓠꓬꓲ ꓡꓯ꓿ ꓕꓲ ꓦ ꓡꓲ ꓞꓲ ꓫꓵꓽ ꓥ ꓢꓲ ꓠꓲ ꓬꓲ ꓪꓴꓸ ꓗꓪ ꓙꓳ ꓟꓽ ꓥ ꓓꓳ ꓔꓲ ꓡꓲ ꓟ ꓗꓪ ꓥ꓿ ꓮ ꓕꓯ ꓕꓯ ꓟ ꓕꓲ ꓶꓻ ꓟ ꓠꓽ ꓠꓲ ꓢ ꓟꓳꓸ ꓢ ꓟꓳꓸ ꓶꓻ ꓔ ꓐꓴ ꓕꓯ ꓟ 12 ꓟꓳꓸ ꓕꓲ ꓗꓳꓹ ꓟ ꓘꓴꓽ ꓗꓪ 12 ꓟꓳꓸ ꓙꓳ ꓕꓽ ꓕꓲ ꓶꓻ ꓟ ꓢ ꓟꓳꓸ ꓢ ꓟꓳꓸ ꓥ ꓢꓲ ꓠꓲ ꓡꓲ ꓶꓻ ꓶꓻ ꓠ ꓔꓳ ꓫꓵꓽ꓿ ꓮ ꓕꓯ ꓗꓪ ꓡꓲ ꓢꓯꓼ ꓟ ꓕꓲ ꓐꓱ ꓔꓯ ꓐꓱ ꓙ ꓠ ꓔ ꓛꓬ ꓕꓯ ꓟ ꓟꓽ ꓦ ꓕꓲ ꓢꓯꓼ ꓟ ꓖꓪ ꓟꓽ ꓠ ꓥ꓿ ꓢꓲ ꓒꓽ ꓬꓰ-ꓢꓴ ꓝꓲ ꓙꓳ ꓢꓴ ꓐꓱ ꓶ ꓐꓯ ꓠꓴ ꓟ ꓡꓲ ꓢꓯꓼ ꓟ ꓕꓲ ꓐꓱ ꓮ ꓡꓲ ꓩꓴ ꓡꓯ ꓥ꓿ ꓮ ꓕꓽ ꓣꓳ ꓕꓲ ꓐꓱ ꓟ ꓠꓲ ꓕꓲ ꓢꓯꓼ ꓟ ꓖꓪ ꓡꓯ꓿ ꓥꓪ ꓢ ꓕꓲ ꓖꓪ ꓡꓯ꓿ ꓟꓽ ꓥ ꓓꓳ ꓔꓲ ꓡꓴ ꓖꓪ ꓡꓰ ꓔꓳ ꓔꓲ ꓡꓴ ꓬꓲ ꓪꓴꓸ ꓗꓪ ꓟꓽ ꓖꓪ ꓠꓬꓲ ꓬꓲ ꓗꓪ ꓟꓴꓽ ꓖꓪ ꓔꓯ ꓟꓴ ꓗꓪ ꓫꓬꓹ ꓔꓯ ꓟ ꓔꓯ ꓐꓯ ꓠꓬꓲ ꓕꓲ ꓟ ꓬꓲ ꓪꓴꓸ ꓗꓪ ꓠꓽ ꓠꓲ ꓢ ꓔꓱꓹ ꓗꓪ ꓙꓳ ꓗꓪ ꓔꓬ ꓢꓲ ꓠꓲ ꓓꓳ ꓔꓲ ꓡꓰ ꓗꓪ ꓠꓽ ꓠꓲ ꓡꓲ ꓔꓱꓹ ꓗꓪ ꓙꓳ ꓪꓴꓸ ꓡꓰ ꓗꓳ ꓫꓵꓽ ꓥ꓿ ꓮ ꓡꓯ ꓢꓲ ꓒꓽ ꓬꓰ-ꓢꓴ ꓝꓲ ꓙꓳ ꓢꓴ ꓐꓱ ꓶ ꓢꓯꓼ ꓟ ꓣꓳ ꓮ ꓣꓳ ꓤ ꓮ ꓣꓳ ꓤ ꓕꓲ ꓟ ꓔꓯ ꓛꓳ ꓢꓲ ꓠꓲ ꓪꓴꓸ ꓡꓰ ꓗꓪ ꓕꓽ ꓠꓽ ꓠꓲ ꓕꓲ ꓡꓱ ꓫꓵꓽ ꓟꓳꓻ ꓡ ꓕꓽ ꓠꓬ ꓮ ꓡꓲ ꓗꓪ ꓐꓯ ꓓꓳ ꓥ꓿ ꓢꓲ ꓠꓽ ꓟ ꓓꓳ ꓪ ꓕꓲ ꓟ ꓥ ꓟꓲ ꓮꓽ ꓘꓶꓸ ꓬꓸ ꓚꓱꓹ ꓫꓵꓽ ꓕꓲ ꓟ ꓥ ꓪ ꓠꓴ ꓧꓶꓸ ꓕꓯ ꓡꓰ ꓟꓽ ꓢꓳ ꓦ ꓥꓳ ꓐꓯ ꓠꓬ ꓮ ꓡꓲ ꓖꓪ ꓠꓹ ꓟ ꓚꓬꓹ ꓟꓽ ꓠ ꓠꓹ ꓗꓷ ꓡꓰ ꓥꓳ ꓥ꓿ ꓪꓴꓸ ꓡꓰ ꓠꓬꓲ ꓣꓳ ꓕꓱ ꓡꓱ ꓡꓯꓼ ꓫꓵ ꓢꓷꓸ ꓦ ꓡꓯ꓿ ꓮ ꓟꓶ ꓝꓮꓲ ꓓꓳ ꓔꓲ ꓡꓰ ꓗꓪ ꓓꓰ ꓖꓳ ꓫꓵꓽ ꓕꓲ ꓟ 249 ꓚꓱꓹ ꓕꓲ ꓟ ꓥ ꓟꓲ ꓓꓳ ꓔꓲ ꓡꓰ ꓗꓪ ꓓꓰ ꓥ꓿ ꓬꓲ ꓪꓴꓸ ꓗꓪ ꓠꓬ ꓠꓬꓲ ꓣꓱꓽ ꓗꓪ ꓠꓬ ꓠꓲ ꓪꓴꓸ ꓡꓰ ꓖꓳ ꓫꓵꓽ ꓖꓳ ꓡꓱ ꓖꓶ ꓬꓯꓼ ꓗꓪ ꓕꓲ ꓖꓪ ꓝꓸ ꓠꓹ ꓟ ꓐꓱ ꓶ ꓟ ꓠꓬ ꓔꓯ ꓙꓳ ꓖꓪ ꓠꓬꓲ ꓡꓯ ꓥ꓿ ꓮ ꓕꓽ ꓓꓳ ꓔꓲ ꓡꓰ ꓗꓪ ꓛꓲ ꓕꓽ ꓠꓯ ꓠꓲ ꓡꓲ ꓣꓱꓽ ꓗꓪ ꓙꓳ ꓠꓲ ꓖꓪ ꓬꓰ ꓥ ꓐꓯ ꓠꓴ ꓟ ꓪꓴꓸ ꓡꓰ ꓚꓵ ꓔ ꓓꓴ ꓬꓰ ꓡꓯ꓿ ꓥꓪ ꓡꓯ ꓪꓴ-ꓢ ꓣꓳ ꓔꓯ ꓖꓶ ꓙ ꓟꓳ ꓟ ꓬꓲ ꓕꓳ ꓶ ꓗꓪ ꓐꓳ ꓔ ꓮ ꓔꓯ ꓟꓴ ꓠꓬ ꓜꓲ ꓢꓳ ꓡꓰ꓿ ꓮ ꓔꓯ ꓟꓴ ꓠꓬ ꓜꓲ ꓥꓪ ꓔꓲ ꓢ ꓕꓲ ꓥꓪ ꓥꓪ ꓢ ꓥꓪ ꓢꓰ ꓪꓴ-ꓢ ꓣꓳ ꓔꓯ ꓖꓶ ꓙ ꓟꓳ ꓟ ꓬꓲ ꓕꓳ ꓶ ꓗꓪ ꓐꓳ ꓔ ꓖꓳ ꓟ ꓔꓯ ꓙ ꓟ ꓡ ꓞꓳ ꓠꓬ ꓢꓲ ꓒ ꓠꓯ ꓗꓪ ꓙꓳ ꓢ ꓢꓲ ꓡꓱ ꓢꓲ ꓠꓲ ꓒꓴ ꓟꓶ ꓥꓳ꓿ ꓢꓲ ꓫꓬ ꓡꓰ ꓢꓲ ꓢꓲ ꓢ ꓟꓶ ꓥꓳ꓿ ꓢꓲ ꓒ ꓬꓰ-ꓢꓴ ꓥꓪ ꓢꓲ ꓒ ꓥꓳ꓿ ꓠꓲ ꓒ ꓟ ꓠꓲ ꓟ ꓡꓰ ꓟꓳ ꓖꓪ ꓖꓪ ꓡꓳ꓿ ꓮ ꓕꓯ ꓠꓬ ꓮ ꓟꓶ ꓣꓳ ꓢꓳ ꓗꓷ ꓟ ꓠꓬꓲ ꓛꓲ ꓠꓬꓲ ꓣꓱ ꓗꓪ ꓮ ꓔꓯ ꓓꓽ ꓕꓲ ꓟ ꓔꓲ ꓗꓪ ꓮꓽ ꓙꓵ ꓢꓴ ꓟꓲ ꓕꓯ ꓢꓴ ꓗꓪ ꓡ ꓟ ꓛꓲ ꓖꓳ ꓡꓱ ꓥ ꓪꓴꓸ ꓡꓰ ꓡ ꓡꓰ ꓐꓯ ꓔꓳ ꓢꓲ ꓠꓲ ꓖꓪ ꓡꓯ ꓥ꓿ ꓮ ꓡ ꓖꓳ ꓫꓵ ꓠꓬꓲ ꓛꓲ ꓠꓬꓲ ꓣꓱ ꓟ ꓪꓴ-ꓢ ꓔꓯ ꓐꓰ ꓦꓱ ꓔ ꓟ ꓮ ꓟ ꓥ ꓟꓲ ꓐꓯ ꓓꓴ ꓟ ꓪꓴꓸ ꓟ ꓕꓲ ꓟ ꓖꓪ ꓓꓴ ꓡꓰ ꓬꓲ ꓢꓲ ꓡꓯ ꓥ꓿ ꓕꓲ ꓦ ꓠꓬꓲ ꓠꓬꓲ ꓞꓲ ꓛꓳꓼ ꓟ ꓥꓳ꓿ ꓬꓲ ꓪꓴꓸ ꓕꓲ ꓧꓪ ꓟ ꓠꓽ ꓠꓲ ꓬꓲ ꓢꓯꓼ ꓟ ꓓꓰꓽ ꓐꓯ ꓢꓲ ꓖꓪ ꓠꓬꓲ ꓡꓯ ꓥ꓿ ꓥꓪ ꓛꓳ ꓕꓲ ꓛꓳ ꓕꓲ ꓥꓪ ꓠꓴ ꓪꓽ ꓬꓲ ꓢꓯꓼ ꓟ ꓖ ꓔꓯ ꓐꓯ ꓐꓯ ꓪ ꓡꓰ ꓝꓲ ꓠꓲ ꓠꓬꓲ ꓧꓪ ꓕꓲ ꓧꓪ ꓕꓽ ꓢꓲ ꓠꓲ ꓬꓲ ꓐꓯ ꓘꓶꓽ ꓟ ꓖꓪ ꓡꓯ ꓥ꓿ ꓥꓪ ꓛꓳ ꓕꓲ ꓡꓯ ꓥꓪ ꓛꓳ ꓕꓲ ꓛꓳ ꓕꓲ ꓥꓪ ꓕꓲ ꓕꓲ ꓢ ꓕꓲ ꓢ ꓥꓪ ꓥꓪ ꓛꓳ ꓕꓲ ꓛꓳ ꓕꓲ ꓥꓪ ꓕꓲ ꓕꓲ ꓢ ꓠꓬꓲ ꓠꓬꓲ ꓕꓲ ꓢ ꓥꓪ ꓢ ꓥꓪ ꓕꓲ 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 ꓢ ꓕꓲ ꓢ ꓥꓪ ꓥꓪ ꓛꓳ ꓕꓲ ꓛꓳ ꓕꓲ ꓥꓪ ꓕꓲ ꓕꓲ ꓢ ꓠꓬꓲ ꓠꓬꓲ ꓕꓲ ꓪꓴ-ꓢ ꓔꓯ ꓐꓰ ꓦꓱ ꓔ ꓟ ꓮ ꓟ ꓥ ꓟꓲ ꓟꓲ ꓠꓯ ꓔꓯ ꓧꓪ ꓡꓰ ꓢꓲ ꓝꓲ ꓮ ꓫꓵ ꓟ ꓬꓰ ꓟꓲ ꓠꓯ ꓔꓯ ꓧꓪ ꓡꓰ ꓠꓹ ꓟ ꓧꓪ ꓡꓰ ꓓꓴ ꓠꓽ ꓬꓳ ꓙ ꓟ ꓠꓲ ꓟ ꓕꓱ ꓕꓲ ꓫꓵꓻ ꓡꓰ ꓥ ꓡꓳ꓿ ꓡꓲ ꓝꓲ ꓬꓳ ꓚꓲ ꓛꓬ ꓠꓬ ꓜꓲ ꓟ ꓬꓲ ꓠꓬꓲ ꓐꓰ ꓐꓯ ꓠꓬ ꓬꓳ ꓠꓬ ꓪꓴ-ꓢ ꓔꓯ ꓗꓷ ꓢꓴ ꓐꓬꓱ ꓡ ꓝꓲ ꓡꓳ꓿ ꓬꓳ ꓗꓳ ꓓꓵ ꓔꓯ ꓟꓲ ꓮ ꓗꓷ ꓗꓷ ꓙ ꓟ ꓥꓳ꓿ ꓡꓳ ꓡꓱ ꓬꓰ-ꓢꓴ ꓠꓯ ꓗꓪ ꓬꓲ ꓐꓯ ꓗꓷ ꓟ ꓡꓯ ꓬꓳ ꓝꓲ ꓬꓳ ꓬꓰ ꓔꓯ ꓬꓳ ꓝꓲ ꓬꓲ ꓗ ꓗꓷ ꓢꓲ ꓟ ꓙꓲ ꓫꓬ ꓟ ꓔꓯ ꓢꓲ ꓫꓬ ꓡꓲ ꓝꓲ ꓠꓹ ꓟ ꓪꓴ-ꓢ ꓠꓬ ꓮ ꓗꓷ ꓦ ꓡꓱ ꓪ ꓟ ꓥ ꓡꓳ꓿ ꓠꓬꓲ ꓠꓬ ꓙ ꓠꓲ ꓮ ꓗꓷ ꓙꓲ ꓫꓬ ꓟ ꓥ ꓡꓳ꓿ ꓕꓽ ꓠꓬꓲ ꓔ ꓢꓲ ꓟ ꓮ ꓟꓶ ꓝꓮꓲ ꓕꓲ ꓚꓱꓹ ꓟ ꓠꓽ ꓠꓲ 113 ꓟ ꓡꓯꓼ ꓒꓯꓹ ꓖ ꓙꓲ ꓢꓴ ꓢꓯꓼ ꓙꓳ ꓙꓳ ꓶꓻ ꓟ ꓢ ꓕꓲ ꓥꓪ ꓢ ꓕꓲ ꓥꓪ ꓥꓪ ꓐꓱ ꓶ ꓐꓷˍ ꓟ ꓣ ꓛꓲ ꓠꓴ ꓗꓴ ꓠꓯ ꓥꓪ ꓔꓯ ꓐꓬ ꓝꓲ ꓠꓴ ꓙꓳ ꓐꓬ ꓥꓪ ꓐꓲ ꓬꓰ ꓟ ꓝꓲ ꓝꓲ ꓓꓴ ꓫꓬ ꓐꓲ ꓬꓲ 14 ꓟ ꓔꓯ 455 ꓟ ꓔꓯ ꓖꓪ ꓡꓯ꓿ ꓮ ꓡꓲ ꓐꓯ ꓠꓬ ꓕꓲ ꓞꓰꓻ ꓕꓲ ꓶꓻ ꓟ ꓠꓬ ꓢ ꓢ ꓖꓪ ꓠꓹ ꓟ ꓑꓶꓸ ꓓꓴ ꓠꓲ ꓮ ꓔꓯ ꓟꓽ ꓫꓱꓹ ꓔ ꓓꓴ ꓟ ꓔꓯ ꓖꓪ ꓡꓯ꓿ 44 ꓥ꓾ 40 ꓗꓪ ꓖꓪ ꓥꓳ꓿ ꓢ ꓕꓲ ꓥꓪ ꓢ ꓕꓲ ꓥꓪ ꓠꓯ ꓞꓲ ꓟ ꓟꓵ ꓟꓲ ꓠꓯ ꓕꓱ ꓟ ꓗꓪ ꓠꓬ ꓬꓰ-ꓢꓴ ꓫꓵꓻ ꓗꓪ ꓐꓰ ꓢꓲ ꓡꓲ ꓟ ꓟꓶ ꓡꓳ꓿ ꓥꓪ ꓝꓲ ꓕꓲ ꓑ ꓤ ꓠꓬ ꓠꓲꓹ ꓫꓬ ꓟꓬ ꓫꓬ ꓟ ꓔꓯ ꓗꓳ ꓠꓹ ꓟ ꓬꓰ-ꓢꓴ ꓣꓳ ꓔꓯ ꓗꓳ ꓡ ꓥꓳ꓿ ꓬꓲ ꓒꓵꓽ ꓶ ꓟꓬꓽ ꓠꓬ ꓡꓯꓼ ꓒꓯꓹ ꓟ ꓠꓲꓹ ꓞꓹ ꓡꓳ ꓟꓬꓽ ꓡ ꓔ꓿ ꓬꓲ ꓒꓵꓽ ꓶ ꓪꓴꓸ ꓟꓴ ꓐꓯ ꓠꓬ ꓡꓯꓼ ꓒꓯꓹ ꓟ ꓮ ꓙ ꓡꓰ ꓔ ꓡꓰ ꓔ꓿ ꓪꓴꓸ ꓟ ꓕꓽ ꓟꓲ ꓡꓰ ꓞꓲ ꓟ ꓠꓴ ꓬꓲ ꓒꓵꓽ ꓶ ꓪꓴꓸ ꓟ ꓠꓯ ꓡꓯꓼ ꓒꓯꓹ ꓟ ꓮ ꓙ ꓖꓴ ꓠꓬ ꓐꓯ ꓠꓬ ꓘꓶꓸ ꓒꓲꓼ ꓣꓳ ꓙꓳ ꓡ꓿ ꓪꓴꓸ ꓟ ꓔꓯ ꓪꓸ ꓛꓲ ꓔ ꓡꓯ꓿ ꓮ ꓟꓶ ꓛꓳ ꓛꓲ ꓛꓳ ꓡꓱ ꓟ ꓮ ꓟꓲ ꓫꓵ ꓟꓲ ꓣꓳ ꓗꓪ ꓕꓲ ꓟ ꓡꓰ ꓩꓴ ꓡ 123 ꓟ ꓔꓯ ꓕꓲ ꓛꓬ ꓟ ꓗꓪ ꓔ ꓠꓬꓲ ꓔ ꓓꓴ ꓠꓬꓲ ꓔ ꓞꓲ ꓓꓴ 123꓿ ꓛꓳ ꓛꓲ ꓛꓳ ꓡꓱ ꓟ ꓚꓲ ꓟꓶ ꓢ ꓥ ꓟꓲ ꓬꓰ ꓢ ꓥ ꓮ ꓐꓯ ꓟ ꓔꓲ ꓐꓯ ꓠꓬ ꓬꓲ ꓖꓳ ꓗꓷ ꓕꓯ ꓠꓽ ꓶ ꓠꓬ ꓕꓲ ꓠꓬꓲ ꓢ ꓡꓲ ꓥꓪ ꓛꓳ꓾ ꓕꓲ ꓠꓬꓲ ꓢ ꓡꓲ ꓥꓪ ꓛꓳ꓾ ꓕꓲ ꓠꓬꓲ ꓢ ꓡꓲ ꓥꓪ ꓛꓳ꓿ ꓪꓴꓸ ꓡꓰ ꓗꓪ ꓡꓰ ꓐ ꓮ ꓝꓲ ꓗꓪ ꓪꓴꓸ ꓕꓲ ꓟꓳꓻ ꓟ ꓔꓯ ꓕꓶꓸ ꓡꓯ ꓥ ꓐꓯ ꓥꓪ ꓥꓪ ꓠꓬꓲ ꓢꓲ ꓟ ꓟ ꓮ ꓘꓶꓸ ꓟ ꓟꓳꓻ ꓟꓴ ꓗꓹ ꓪ ꓢꓲ ꓠꓬꓲ ꓔꓲ ꓘꓶꓸ ꓡ ꓪ ꓡꓯ ꓠꓯꓸ ꓢꓲ ꓗꓪ ꓞꓳ ꓠꓬꓲ ꓠꓬꓲ ꓥꓪ ꓢꓳ ꓟ ꓬꓰ-ꓢꓴ ꓔꓯ ꓡ꓾ ꓬꓰ-ꓢꓴ ꓔꓯ ꓡ꓾ ꓩꓴ ꓔꓯ ꓢꓲ ꓠꓬꓲ ꓟꓳ ꓡ ꓟ ꓬꓰ-ꓢꓴ ꓡꓳ ꓔꓯ ꓡ ꓡꓳ꓿ ꓪ ꓠꓹ ꓟ ꓗꓪ ꓡꓳ ꓡ ꓡꓲ ꓞꓹ ꓡꓳ꓿ ꓪ ꓫꓬ ꓟ ꓗꓪ ꓡꓳ ꓐꓳ ꓡꓲ ꓞꓹ ꓡꓳ꓿ ꓪ ꓙꓲ ꓞꓲ ꓠꓲ ꓪ ꓐꓲ ꓡꓳ ꓡ ꓢꓲ ꓬꓰ-ꓢꓴ ꓡꓳ ꓔꓯ ꓡ ꓡꓳ꓿ ꓔ ꓡꓯ ꓮ ꓔꓯ ꓶ ꓫꓬ ꓠꓹ ꓟ ꓟꓴꓽ ꓖꓪ ꓮ ꓟꓶ ꓬꓲ ꓟꓶ ꓕꓲ ꓟ ꓓꓴ ꓓꓴ ꓤ ꓐꓯ ꓢꓲ ꓠꓽ ꓓꓴ ꓥ꓿ ꓟꓴꓽ ꓖꓪ ꓬꓲ ꓢꓯꓼ ꓟꓴꓽ ꓖꓪ ꓬꓲ ꓘꓰꓸ ꓐꓯ ꓗꓷ ꓥ꓾ ꓬꓲ ꓢꓴ ꓕꓴꓽ ꓒꓲꓹ ꓓꓴ ꓮꓽ ꓢꓳ ꓠꓬꓲ ꓞꓲ ꓕꓲ ꓟ ꓟ ꓥ꓿ ꓪꓴꓸ ꓟ ꓔꓯ ꓥ ꓟꓲ ꓣꓳ ꓡꓰ ꓚꓵ ꓔ ꓓꓴ ꓬꓲ ꓡꓯ꓿ ꓮ ꓕꓯ ꓠꓬ ꓟꓴꓽ ꓖꓪ ꓧꓳꓽ ꓢꓴ ꓥꓳ ꓐꓯ ꓥꓳ ꓐꓯ ꓠꓬ ꓢꓯꓼ ꓝꓲꓸ ꓓꓴ ꓟ ꓮꓽ ꓘꓶꓸ ꓬꓹ ꓚ ꓥ꓿ ꓢꓯꓼ ꓝꓲꓸ ꓓꓴ ꓟ ꓮꓽ ꓘꓶꓸ ꓬꓹ ꓚ ꓥ꓿ ꓞꓶꓽ ꓠꓹ ꓢꓲ ꓠꓲ ꓟꓴꓽ ꓖꓪ ꓢꓯꓼ ꓟ ꓝꓲꓸ ꓟ ꓠꓹ ꓔꓯ ꓧꓪꓸ ꓧꓪ ꓙꓰ ꓟꓴ ꓖꓶ ꓟꓴ ꓠꓬꓽ ꓜꓲ ꓬꓰ ꓐ꓿ ꓮ ꓕꓯ ꓢꓯꓼ ꓝꓲꓸ ꓠꓹ ꓟ ꓠꓬ ꓕꓱ ꓗꓪ ꓘꓰꓸ ꓬꓲ ꓪꓽ ꓠꓲ ꓗꓷ ꓔ ꓥ꓿ ꓢꓳ ꓑ ꓢꓷꓸ ꓡꓰ ꓓꓴ ꓕꓱ ꓔꓲ ꓔ ꓓꓴ ꓕꓱ ꓗꓪ ꓡꓲ ꓡꓲ ꓙꓳ ꓮꓸ ꓫꓵ ꓮꓸ ꓫꓵ ꓕꓲ ꓙꓳ ꓟ ꓗꓪ ꓘꓰꓸ ꓢꓰ ꓕꓱ ꓡꓱ ꓖꓶ ꓙꓳ ꓥꓳ ꓥ꓿ ꓣꓳ ꓡꓲ ꓢꓴ ꓓꓳ ꓟꓴ ꓗꓪ ꓥ ꓟꓬ ꓙꓲ ꓪꓴꓸ ꓡꓰ ꓗꓷ ꓔ ꓥꓳ꓿ ꓮ ꓕꓯ ꓕꓱ ꓟ ꓠꓽ ꓠꓲ ꓟꓴꓽ ꓖꓪ ꓢꓯꓼ ꓟꓴꓽ ꓖꓪ ꓧꓳꓽ ꓢꓴ ꓢꓯꓼ ꓝꓲꓸ ꓠꓹ ꓟ ꓐꓱ ꓶ ꓥ꓿ ꓮ ꓡꓲ ꓠꓬꓲ ꓬꓳ-ꓠ ꓠꓲ ꓟꓽ ꓢꓲ ꓓꓳ ꓫꓵꓽ ꓠꓲ ꓢꓴ ꓠꓲ ꓫꓬꓹ ꓦ ꓓꓴ ꓟ ꓘꓰꓸ ꓟ ꓪꓴꓻ ꓔꓯꓹ ꓡ ꓢꓲ ꓠꓲ ꓥ꓿ ꓪꓴꓸ ꓡꓰ ꓖꓶ ꓠꓲ ꓣꓱꓽ ꓠꓸ ꓥꓳ꓿ ꓮ ꓕꓯ ꓠꓽ ꓠꓲ ꓛꓬꓻ ꓐꓶ ꓙꓳˍ ꓥꓳ ꓐꓯ ꓥꓳ ꓐꓯ ꓛꓬꓻ ꓐꓶ ꓖꓶ ꓠꓲ ꓛꓬꓻ ꓐꓶ ꓗꓪ ꓙꓳ ꓖꓶ ꓬꓲ ꓘꓰꓸ ꓟ ꓧꓪ ꓢꓲ ꓠꓲ ꓪꓴꓸ ꓡꓰ ꓬꓰ ꓠ꓿ ꓒꓯꓹ ꓠꓴ ꓘꓰꓸ ꓐꓳ ꓙꓳˍ ꓥꓳ ꓐꓯ ꓠꓬ ꓪꓴꓸ ꓫꓵꓽ ꓗꓪ ꓙꓳ ꓠꓲ ꓖꓶ ꓘꓰꓸ ꓟ ꓧꓪ ꓠꓹ ꓥꓳ꓿ ꓖꓳ ꓡꓱ ꓥ ꓟꓲ ꓪꓴꓸ ꓫꓵꓽ ꓖꓶ ꓟꓽ ꓙꓳˍ ꓗꓷ ꓕꓯ ꓠꓴ ꓮ ꓡꓲ ꓬꓰˍ ꓐꓯ꓿ ꓮ ꓕꓯ ꓮ ꓟꓶ ꓡꓲ ꓢꓴ ꓓꓳ ꓟꓳꓸ ꓗꓪ ꓠꓽ ꓠꓬ ꓘꓶꓸ ꓬꓲ ꓫꓵꓼ ꓟ ꓗꓪ ꓠꓯ ꓬꓲꓻ ꓙ ꓓꓴ ꓕꓲ ꓟꓽ ꓗꓷ ꓔ꓿ ꓓꓳ ꓟꓳꓸ ꓡꓵ ꓗꓪ ꓟꓽ ꓙꓳˍ ꓥ ꓟꓽ ꓗꓷ ꓦ꓿ ꓕꓲ ꓢꓯꓼ ꓟ ꓗꓪ ꓟꓽ ꓓ ꓟꓴ ꓡꓳꓹ ꓬꓰ ꓓꓴ ꓟ ꓕꓲ ꓚꓳꓹ ꓟ ꓖꓶ ꓠꓬꓲ ꓪ ꓗꓷ ꓦ꓿ ꓕꓲ ꓢꓯꓼ ꓟ ꓗꓪ ꓟꓽ ꓓ ꓙꓬ ꓡꓳꓹ ꓬꓰ ꓓꓴ ꓕꓲ ꓟꓽ ꓖꓶ ꓗꓪ ꓗꓷ ꓦ ꓡꓰ ꓠꓴ ꓛꓳꓽ ꓠꓬ ꓓꓳ ꓟꓳꓸ ꓕꓳ ꓟ ꓔꓯ ꓪꓴꓸ ꓡꓰ ꓗꓷ ꓦ ꓟꓽ ꓟ ꓔꓳ ꓔꓳ ꓗꓷ ꓪꓴꓸ ꓫꓵꓽ ꓟꓽ ꓥ ꓟ ꓬꓲꓻ ꓙ ꓓꓴ ꓟꓴꓽ ꓖꓪ ꓧꓳꓽ ꓢꓴ ꓔꓯ ꓛꓲ ꓫꓵꓽ ꓘꓰꓸ ꓖꓶ ꓟꓽ ꓙꓳ ꓒꓯꓹ ꓠꓴ ꓖꓶ ꓟꓽ ꓙꓳ ꓟ ꓗꓪ ꓟꓴꓽ ꓖꓪ ꓢꓯꓼ ꓝꓲꓸ ꓠꓹ ꓟ ꓐꓱ ꓶ ꓟ ꓮ ꓕꓽ ꓛꓳ ꓙꓳˍ ꓐꓯ ꓛꓳ ꓥꓪ ꓢ ꓕꓲ ꓐꓯ ꓢꓲ ꓠꓲ ꓪꓴꓸ ꓡꓰ ꓟꓽ ꓓ ꓟꓴ ꓓꓴ ꓕꓲ ꓟꓽ ꓟ ꓔꓯ ꓣꓳ ꓘꓴ ꓖꓲ ꓠꓹ ꓕꓲ ꓙꓶꓽ ꓟ ꓘꓴ ꓩꓴ ꓢꓲ ꓠꓲ ꓪꓴꓸ ꓡꓰ ꓝꓲꓸ ꓔ ꓠꓽ ꓠꓲ ꓟꓸ ꓒ ꓒꓲ-ꓡꓲ-ꓟꓷ ꓡꓲ ꓠꓬ ꓮꓽ ꓘꓶꓸ ꓟ ꓬꓲ ꓔꓬ ꓙꓲ ꓖꓴ ꓙꓳˍ ꓟꓽ ꓙꓳˍ ꓟꓸ ꓒ ꓒꓲ-ꓡꓲ-ꓟꓷ ꓟꓴꓽ ꓖꓪ ꓢꓯꓼ ꓝꓲꓸ ꓓꓴ ꓕꓲ ꓗꓪ ꓟꓴ ꓢꓯꓼ ꓙꓬꓽ ꓢꓯꓼ ꓕꓲ ꓢꓯꓼ ꓟ ꓗꓪ ꓗꓷ ꓔ ꓟ ꓪꓴꓸ ꓟ ꓪꓴꓸ ꓡꓰ ꓬꓰ ꓪꓴꓸ ꓫꓵꓽ ꓥꓳ꓿ ꓪꓴꓸ ꓟ ꓠꓽ ꓠꓲ ꓪꓴꓸ ꓟ ꓐꓱ ꓶ ꓥ ꓪ꓿ ꓖꓳ ꓡꓱ ꓥ ꓟꓲ ꓟꓴꓽ ꓖꓪ ꓢꓯꓼ ꓝꓲꓸ ꓠꓹ ꓟ ꓠꓴ ꓮꓽ ꓚꓲꓸ ꓐꓲ ꓕꓲ ꓠꓲ ꓢꓳ ꓥꓳ ꓐꓯ ꓥꓳ ꓐꓯ ꓠꓽ ꓠꓲ ꓢꓲ-ꓔ-ꓠꓴ ꓕꓲ ꓟ ꓔꓯ ꓢꓳ ꓪ ꓥ꓿ ꓢꓲ-ꓔ-ꓠꓴ ꓢꓳ ꓪ ꓢꓳ ꓠꓬꓲ ꓢꓴ ꓮ ꓠꓬ ꓣꓳ ꓠꓬ ꓐꓯ ꓠꓬ ꓡꓯꓼ ꓒꓯꓹ ꓛꓲ ꓠꓬ ꓮ ꓔꓯ ꓔꓯ ꓢꓳ ꓠꓬꓲ ꓐꓯ ꓢꓴ ꓥ ꓐꓴ ꓔꓯ ꓢꓳ ꓠꓬꓲ ꓢꓴ ꓙꓳ ꓐꓴ ꓮ ꓕꓽ ꓥ ꓮꓽ ꓘꓶꓸ ꓟꓽ ꓐꓯ ꓬꓲ ꓟꓳꓻ ꓡꓱꓽ ꓤ ꓪꓴꓸ ꓟ ꓘꓰꓸ ꓝꓲꓸ ꓓꓴ ꓟ ꓔꓯ ꓢꓲ ꓟꓳꓸ ꓗꓪ ꓥ ꓪꓴꓸ ꓡꓰ ꓐꓯ ꓢꓯꓼ ꓖꓶ ꓠꓲꓹ ꓫꓵˍ ꓥ꓿ ꓢꓲ-ꓔ-ꓠꓴ ꓠꓽ ꓠꓲ ꓮ ꓠꓬꓲ ꓚꓱꓹ ꓙꓳˍ ꓥ ꓕꓱ ꓗꓪ ꓡꓳ ꓡꓳ ꓟꓽ ꓗꓷ ꓖꓶ ꓠꓲ ꓖꓽ ꓖꓶ ꓡꓰ ꓥ꓿ ꓮ ꓕꓽ ꓠꓽ ꓠꓲ ꓕꓱ ꓟ ꓬꓲ ꓪꓽ ꓠꓲꓹ ꓚꓰ ꓢꓯꓼ ꓟ ꓕꓱ ꓟ ꓔꓯ ꓠꓲ ꓘꓰꓸ ꓢꓰ ꓪꓴꓸ ꓡꓰ ꓐꓯ ꓘꓰꓸ ꓢꓰ ꓐꓯ ꓕꓽ ꓠꓽ ꓠꓲ ꓕꓱ ꓟ ꓠꓽ ꓠꓲ ꓕꓲ ꓕꓲ ꓟ ꓟ ꓥꓳ꓿ ꓮ ꓕꓽ ꓠꓴ ꓟꓴꓽ ꓖꓪ ꓢꓯꓼ ꓘꓰꓸ ꓢꓰ ꓕꓱ ꓟ ꓘꓴꓽ ꓗꓪ ꓠꓴ ꓠꓲꓹ ꓟ ꓘꓴꓽ ꓗꓪ ꓟꓯꓻ ꓔ꓿ ꓮꓽ ꓟꓯꓹ ꓟ ꓟꓯꓻ ꓟꓽ ꓐ ꓡ ꓡꓰ ꓘꓰꓸ ꓢꓰ ꓕꓲ ꓟ ꓟ ꓠꓴ ꓟꓯꓻ ꓐ ꓡ ꓥꓳ꓿ ꓠꓲꓹ ꓟ ꓘꓴꓽ ꓗꓪ ꓟꓯꓻ ꓐ ꓡ ꓥꓳ ꓐꓯ ꓠꓬꓲ ꓗꓹ ꓟꓽ ꓪꓽ ꓡꓰ ꓠꓲ ꓮ ꓔꓯ ꓤ ꓙꓳ ꓡꓰ ꓠꓲ ꓟꓽ ꓛꓬ ꓡꓰ ꓥ ꓟꓲ ꓘꓰꓸ ꓢꓰ ꓕꓲ ꓟ ꓟ ꓠꓴ ꓮꓽ ꓟꓯꓹ ꓙꓳ ꓠꓲꓹ ꓟ ꓘꓴꓽ ꓗꓪ ꓟꓯꓻ ꓐ ꓡ ꓥꓳ ꓐꓯ ꓠꓬꓲ ꓮꓽ ꓘꓶꓸ ꓣꓳ ꓕꓲ ꓕꓲ ꓟ ꓟ ꓮꓽ ꓘꓶꓸ ꓐꓯ ꓢꓴ ꓢꓲ ꓠꓲ ꓕꓲ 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 ꓐꓯ ꓦ ꓕꓽ ꓠꓲꓹ ꓟ ꓘꓴꓽ ꓠꓶꓸ ꓟ ꓪꓴꓻ ꓕꓽ ꓮ ꓗꓪ ꓖꓶ ꓛꓲ ꓖꓶ ꓠꓲ ꓕꓲ ꓕꓲ ꓪꓴꓸ ꓟ ꓙꓽ ꓟꓶ ꓡꓳ ꓬꓲ꓿ ꓮ ꓕꓽ ꓮ ꓗꓪ ꓙꓳ ꓠꓽ ꓠꓲ ꓮ ꓟꓶ ꓢꓯꓼ ꓖꓶ ꓠꓲꓹ ꓫꓵˍ ꓟ ꓠꓽ ꓠꓲ ꓕꓲ ꓗꓪ ꓖꓶ ꓠꓲ ꓬꓲ ꓟꓶꓽ ꓖꓶ ꓠꓲ ꓮ ꓔꓯ ꓐꓳ ꓠꓽ ꓐꓳ ꓦꓴ꓿ ꓕꓲ ꓗꓪ ꓠꓽ ꓠꓲ D ꓥ ꓪ꓿ ꓕꓲ ꓗꓪ ꓠꓽ ꓠꓲ E ꓥ ꓪ ꓥ꓿ F G A B C ꓪꓴꓸ ꓡꓰ ꓡ ꓪ ꓫꓵ꓿ ꓮ ꓕꓽ ꓚꓳ ꓐꓳ ꓛꓱꓽ ꓛꓱꓽ ꓔꓯ ꓢꓲ ꓖꓶ ꓠꓲ ꓪꓴꓸ ꓔꓲ ꓖꓬ ꓥ꓿ ꓚꓳ ꓐꓳ ꓛꓱꓽ ꓛꓱꓽ ꓔꓯ ꓢꓲ ꓥ ꓟꓲ ꓙꓬ ꓢꓯꓼ ꓟ ꓠꓬ ꓕꓲ ꓗꓪ ꓠꓽ ꓠꓲ B ꓪꓴꓸ ꓡꓰ ꓖꓬ꓿ ꓪꓴꓸ ꓡꓰ ꓥ ꓟꓲ ꓕꓱ ꓟ ꓔꓯ ꓮꓽ ꓟ ꓟ ꓔꓯ ꓐꓯ ꓡꓯ꓿ ꓕꓲ ꓗꓪ C ꓟ ꓠꓬ ꓕꓲ ꓥꓳ ꓐꓯ ꓦꓴ ꓡꓰ꓿ C ꓟ ꓕꓲ ꓐꓯ ꓦꓴ ꓡꓰ꓿ ꓢꓯꓼ ꓐꓶꓽ ꓔꓯ ꓟ ꓐꓯ ꓙꓳ꓿ C D E F G A B C ꓪꓴꓸ ꓡꓰ ꓡ ꓐꓯ ꓠꓬ C D E F G A B C꓿ ꓕꓲ ꓠꓬꓲ ꓢ ꓡꓲ ꓥꓪ ꓛꓳ ꓫꓵ ꓕꓲ ꓥꓳ ꓡꓰ꓿ ꓪꓴꓸ ꓐꓯ ꓠꓽ ꓠꓲ ꓔꓲ ꓑ ꓘꓰꓻ ꓯ ꓙꓳ ꓫꓵꓽ ꓕꓲ ꓟ ꓔꓯ ꓠꓴ ꓢꓯꓼ ꓟ ꓝꓲ ꓥꓳ ꓐꓯ ꓥꓳ ꓐꓯ ꓠꓽ ꓔꓯ ꓥꓳ ꓐꓯ ꓠꓽ ꓠꓲ 123 ꓟ ꓔꓯ ꓮꓽ ꓢꓳ ꓒ ꓣꓳ ꓖꓪ ꓓꓴ ꓟ ꓔꓯ ꓢꓯꓼ ꓟ ꓝꓲ ꓥꓳ ꓐꓯ ꓓꓽ ꓠꓲ ꓘꓰꓻ ꓯ ꓥꓳ ꓡꓰ꓿ ꓥ ꓟ ꓥ ꓗꓪ ꓘꓰꓻ ꓯ ꓥꓳ ꓡꓰ꓿ ꓮ ꓐꓯ ꓘꓰꓻ ꓯ ꓕꓲ ꓗꓪ ꓥꓳ ꓠ ꓠꓹ ꓟ ꓢꓲ ꓕꓲ ꓠꓬꓲ ꓢ ꓡꓲ ꓥꓪ ꓛꓳ ꓛꓳ ꓟ ꓠꓽ ꓠꓲ ꓘꓰꓻ ꓯ ꓥꓳ ꓛꓳ ꓥꓳ ꓡꓰ꓿ ꓛꓳ ꓟ ꓔꓯ ꓮ ꓡꓲ ꓐꓯ ꓑ ꓪ ꓠꓽ ꓔ ꓕꓲ ꓛꓳ ꓕꓲ ꓖꓲ ꓠꓹ ꓓꓳ ꓫꓵ ꓕꓲ ꓥꓪ ꓢ ꓕꓲ ꓥꓪ ꓳ ꓥꓪ ꓢ ꓠꓬꓲ ꓕꓲ ꓫꓵ ꓛꓳ ꓥꓪ ꓖꓪ ꓠꓯꓸ ꓖꓪ ꓟ ꓠꓯꓸ ꓘꓰꓻ ꓟ ꓪꓴꓸ ꓡꓰ ꓖꓬ ꓫꓵ ꓥ꓿ ꓔꓯ ꓥꓳ ꓐꓯ ꓠꓽ ꓠꓲ ꓔꓯ ꓗꓪ ꓘꓰꓻ F ꓟ ꓔꓯ ꓘꓰꓻ G ꓟ ꓔꓯ ꓐꓯ ꓡꓯ꓿ ꓘꓰꓻ G ꓟ ꓔꓯ ꓐꓯ ꓥ ꓟꓲ ꓠꓴ ꓔꓯ ꓗꓪ ꓠꓯ ꓛꓬ ꓘꓰꓻ C ꓐꓯ ꓥ ꓬꓲ ꓪꓽ ꓢꓲ ꓔ ꓠꓴ ꓗꓪ ꓠꓽ ꓠꓲ ꓪꓴꓸ ꓟ ꓔꓯ ꓠꓴ ꓬꓲ ꓢꓯꓼ ꓟ ꓣꓳ ꓟꓶ ꓦ ꓥꓳ ꓐꓯ ꓠꓬ ꓠꓴ ꓘꓰꓻ ꓫꓵ ꓟꓽ ꓙꓳ ꓖꓶ ꓟꓽ ꓛꓬ꓿ ꓕꓲ ꓥꓪ ꓢ ꓕꓲ ꓕꓲ ꓠꓬꓲ ꓢ ꓡꓲ ꓥꓪ ꓘꓰꓻ G ꓗꓪ ꓙꓳ ꓖꓳ ꓫꓵ ꓟ ꓥꓪ ꓟ ꓔꓯ ꓕꓲ ꓐꓯ ꓩꓴ ꓠꓴ ꓚꓲ ꓛꓬ ꓠꓲꓹ ꓟ ꓗꓪ ꓙꓽ ꓟꓶ ꓕꓲ ꓠꓬꓲ ꓢ ꓡꓲ ꓥꓪ C D F C D E F G A B C ꓪꓴꓸ ꓡꓰ ꓐꓯ ꓖꓶˍ ꓥꓳ ꓥ꓿ ꓮ ꓕꓽ ꓠꓲ ꓠꓲꓹ ꓟ ꓘꓴ ꓡꓰ ꓟꓯꓻ ꓦ ꓥꓳ ꓐꓯ ꓠꓲ G ꓗꓪ ꓙꓳ ꓥꓪ ꓟ ꓔꓯ ꓕꓲ ꓠꓬꓲ ꓢ ꓡꓰ ꓥꓪ ꓕꓲ ꓖꓶ ꓫꓵꓽ ꓟ ꓔꓯ ꓮ ꓡꓲ ꓕꓲ ꓟ ꓥ ꓟꓲ ꓘꓰꓸ ꓘꓰꓸ ꓕꓲ ꓟ ꓟ ꓬꓲ ꓚꓰ ꓗꓪ ꓠꓬ ꓕꓲ ꓟ ꓔꓯ ꓐꓯ ꓠꓬꓲ ꓫꓵꓽ ꓬꓲ ꓣꓳ ꓠꓬ ꓮ ꓡꓲ ꓕꓲ ꓔꓶꓸ ꓗꓪ ꓟꓴꓽ ꓖꓪ ꓢꓯꓼ ꓟ ꓝꓲꓸ ꓠꓹ ꓟ ꓐꓱ ꓶ ꓟ ꓢꓲ ꓣꓳ ꓧꓪ ꓔꓬ ꓟ ꓑꓶꓸ ꓓꓴ ꓠꓲ ꓘꓰꓸ ꓟ ꓮ ꓡꓲ ꓕꓲ ꓟ ꓐꓳ ꓦ ꓛꓳꓽ ꓢꓲ ꓠꓲ ꓕꓲ ꓟ ꓔꓯ ꓛꓳꓽ ꓢꓲ ꓠꓲ ꓠꓴ ꓘꓰꓸ ꓢꓰꓻ ꓢꓯꓼ ꓟ ꓠꓴ ꓟꓽ ꓟꓲ ꓥꓳ ꓐꓯ ꓥꓳ ꓐꓯ ꓠꓬ ꓪꓴꓸ ꓡꓰ ꓟꓴꓽ ꓖꓪ ꓢꓯꓼ ꓝꓲꓸ ꓠꓹ ꓥ꓿ ꓠꓱꓸ ꓐꓯꓼ ꓮꓸ ꓫꓵ ꓛꓬꓻ ꓐꓶ ꓟꓽ ꓙꓳ꓾ ꓕꓲ ꓫꓵꓽ ꓟꓬꓱ ꓓꓳ ꓖꓶ ꓟꓽ ꓙꓳ ꓖꓶ ꓠꓲ ꓟꓴꓽ ꓖꓪ ꓢꓯꓼ ꓟ ꓗꓹ ꓪꓴꓸ ꓡꓰ ꓝꓲꓸ ꓠꓹ ꓥ꓿ ꓠꓴ ꓖꓪ ꓕꓯ ꓥ ꓟꓲ ꓢꓴ ꓖꓪ ꓟꓽ ꓘꓴ ꓟꓽ ꓗꓷ ꓡꓰ꓿ ꓠꓴ ꓟꓴꓽ ꓖꓪ ꓢꓯꓼ ꓟ ꓝꓲꓸ ꓟꓽ ꓜꓳꓽ ꓬꓰ ꓥꓳ ꓐꓯ ꓥꓳ ꓐꓯ ꓠꓯ ꓠꓲ ꓘꓴ ꓜꓲ ꓞꓳ ꓕꓲ ꓟ ꓟ ꓙꓲ ꓫꓪ ꓬꓰ ꓥ꓿ ꓥ ꓙꓬ ꓠꓬ ꓜꓲ ꓥꓳ ꓐꓯ ꓖꓶ ꓖꓪ ꓟꓽ ꓘꓴ ꓱꓽ ꓗꓷ ꓪ ꓣꓱꓽ ꓡꓰ ꓪꓴꓸ ꓡꓰ ꓗꓷ ꓫꓵꓽ ꓥ꓿ ꓪꓴꓸ ꓟꓽ ꓑꓶꓸ ꓓꓴ ꓠꓲ ꓟꓴꓽ ꓖꓪ ꓢꓯꓼ ꓝꓲꓸ ꓓꓴ ꓟ ꓕꓱ ꓟ ꓖꓶ ꓠꓲ ꓮꓽ ꓘꓶꓸ ꓬꓹ ꓚꓬ ꓥ꓿ ꓪꓴꓸ ꓟꓽ ꓑꓶꓸ ꓓꓴ ꓮ ꓟꓶ ꓦꓬꓼ ꓠꓬꓲ ꓗꓪ ꓠꓽ ꓠꓲ ꓕꓲ ꓫꓵꓽ ꓘꓰꓸ ꓖꓶ ꓠꓲ ꓮꓽ ꓟꓬꓹ ꓣꓱꓽ ꓙꓲ ꓔꓲ ꓖꓪ ꓖꓶ ꓕꓲ ꓖ ꓖ ꓧꓪ ꓠꓬꓲ ꓧꓪ ꓪ ꓓ꓿ ꓮ ꓕꓽ ꓠꓽ ꓠꓲ ꓫꓬꓻ ꓐꓶ ꓝꓲꓸ ꓓꓴ ꓕꓱ ꓡꓱ ꓢ ꓠꓬꓲ ꓡꓲ ꓠꓬꓲ ꓙꓳ ꓫꓵꓽ ꓕꓲ ꓫꓵꓽ ꓙꓳˍ ꓥꓳ ꓡꓰ ꓐꓶꓽ ꓓꓰ ꓕꓴꓽˍ ꓡꓰ ꓫꓬꓹ ꓥꓳ ꓫꓵꓽ꓿ ꓪꓴꓸ ꓟ ꓖꓶ ꓣꓱꓽ ꓠꓹ ꓥ꓿ ꓐꓶꓽ ꓓꓰ ꓕꓴꓽˍ ꓡꓰ ꓫꓬꓹ ꓪꓴꓸ ꓟ ꓖꓶ ꓣꓱꓽ ꓠꓹ ꓥ꓿ ꓮ ꓕꓽ ꓟꓴꓽ ꓖꓪ ꓢꓯꓼ ꓝꓲꓸ ꓓꓴ ꓟꓴꓽ ꓖꓪ ꓧꓳꓽ ꓢꓴ ꓐꓱ ꓶ ꓠꓽ ꓠꓲ ꓠꓱꓸ ꓐꓯꓼ ꓮꓸ ꓫꓵ ꓟꓽ ꓙꓳˍ ꓟ ꓗꓪ ꓕꓲ ꓟ ꓢꓲ ꓔ ꓠꓴ ꓕꓲ ꓟ ꓟꓯꓻ ꓦ ꓕꓽ ꓖꓶ ꓠꓲ ꓮꓽ ꓘꓶꓸ ꓙꓲ ꓖꓴ ꓙꓳˍ ꓥ ꓐꓯ ꓠꓲ ꓢꓯꓼ ꓖꓶ ꓠꓲꓹ ꓫꓵˍ ꓫꓵꓽ ꓥ꓿ ꓮ ꓡꓲ ꓠꓬꓲ ꓠꓴ ꓪꓽ ꓥ ꓟꓲ ꓕꓱ ꓡꓱ ꓠꓲꓹ ꓡꓱꓻ ꓡꓱ ꓢꓳ ꓡ ꓟ ꓑꓶꓸ ꓓꓴ ꓠꓲ ꓕꓱ ꓕꓲ ꓧꓪ ꓮꓽ ꓘꓶꓸ ꓠꓲꓹ ꓗꓪ ꓫꓴ ꓬꓲ ꓙꓲ ꓙꓳˍ ꓕꓯ ꓠꓬ ꓟꓴꓽ ꓖꓪ ꓢꓯꓼ ꓥ ꓟꓲ ꓠꓵꓻ ꓠꓹ ꓟ ꓬꓲ ꓙꓲ ꓙꓳˍ ꓥꓳ꓿ ꓖꓳ ꓡꓱ ꓥ ꓟꓲ ꓬꓲ ꓙꓲ ꓓꓴ ꓓꓴˍ ꓥ ꓟ ꓑꓶꓸ ꓓꓴ ꓠꓲ ꓬꓲ ꓧꓶꓹ ꓚ ꓠꓴ ꓪꓽ ꓔꓯ ꓟꓸ ꓖꓶ ꓟ ꓕꓱ ꓟ ꓠꓬ ꓬꓲ ꓪꓴꓽ ꓔꓳˍ ꓡꓰ ꓐꓰ ꓪꓴꓸ ꓡꓰ ꓣꓳ ꓢꓲ ꓠꓲ ꓟꓴꓽ ꓖꓪ ꓥ ꓟꓲ ꓮꓽ ꓙꓵ ꓖꓪ ꓖꓴ ꓟꓽ ꓓ ꓟ ꓑꓶꓸ ꓓꓴ ꓠꓲ ꓕꓲ ꓫꓵꓽ ꓡꓰ ꓕꓲ ꓫꓵꓽ ꓗꓪ ꓡꓯꓼ ꓒꓯꓹ ꓶˍ ꓟ ꓗꓪ ꓛꓳꓽ ꓛꓲ ꓛꓳꓽ ꓵˍ ꓙꓳ꓾ ꓢ ꓡꓲ ꓛꓲ ꓡꓲ ꓵˍ ꓙꓳ꓾ ꓢ ꓛꓲ ꓢ ꓵˍ ꓙꓳ꓾ ꓠꓬꓲꓽ ꓛꓲ ꓠꓬꓲꓽ ꓵˍ ꓙꓳ ꓖꓪ ꓟ ꓮꓽ ꓙꓵ ꓗꓪ ꓬꓲ ꓖꓪ ꓡꓰ ꓬꓲ ꓔꓷꓹ ꓡꓰ ꓬꓲ ꓒꓵꓽ ꓶ ꓟꓳꓻ ꓟꓽ ꓫꓱꓸ ꓡꓯꓽ ꓗꓪ ꓟ ꓟꓴꓽ ꓖꓪ ꓕꓱ ꓗꓪ ꓮꓽ ꓟꓯꓹ ꓙꓳˍ ꓢꓲꓽ ꓥ ꓠꓱꓸ ꓐꓯꓼ ꓣꓳ ꓖꓪ ꓗꓷ ꓟ ꓡꓰ ꓐꓰ ꓗꓹ ꓫꓵꓽ ꓪꓴꓸ ꓟ ꓔꓯ ꓮ ꓔꓯ ꓟꓽ ꓫꓱꓸ ꓓꓳ ꓫꓵꓽ ꓮꓽ ꓟꓬꓹ ꓙꓳˍ꓿ ꓖꓳ ꓡꓱ ꓠꓬꓲ ꓮ ꓔꓯ ꓔꓯ ꓓ ꓖꓪ ꓫꓸ ꓔ ꓪ ꓡꓰ ꓟꓽ ꓫꓱꓸ ꓔ ꓪ ꓡꓰ ꓔ ꓓꓴ ꓟ ꓕꓲ ꓖ ꓕꓲ ꓛꓬ ꓓ ꓢꓲ ꓣꓳ ꓢꓲ ꓠꓲ ꓕꓱ ꓡꓱ ꓣꓳ ꓕꓱ ꓡꓱ ꓖꓪ ꓠꓬꓲ ꓖꓪ ꓜꓽ ꓠꓬꓲ ꓓꓴ ꓟ ꓥꓳ꓿ ꓖꓳ ꓡꓱ ꓠꓬꓲ ꓠꓴ ꓪꓽ ꓥ ꓟꓲ ꓕꓱ ꓟ ꓡꓯꓼ ꓒꓯꓹ ꓛꓵꓽ ꓟ ꓬꓲ ꓡꓲꓽ ꓕꓲ ꓫꓵꓽ ꓫꓵꓽ ꓟꓴꓽ ꓖꓪ ꓡꓲꓽ ꓕꓱ ꓟ ꓔꓯ ꓢꓷꓸ ꓕꓯ ꓡꓯꓼ ꓫꓵ ꓢꓳ ꓢꓲ ꓡꓯꓼ ꓫꓵ ꓢꓷꓸ ꓡꓰ ꓠꓬ ꓡꓯꓼ ꓫꓵ ꓖꓪ ꓪ ꓡꓰ ꓝꓲ ꓡꓯ꓿ ꓪ ꓕꓽ ꓠꓬ ꓠꓬ ꓢꓶꓽ ꓒꓴ ꓡ ꓥꓳ꓿ ꓟꓽ ꓖꓪ ꓖꓪ ꓗꓷ ꓦ ꓥꓳ ꓐꓯ ꓥꓳ ꓐꓯ ꓠꓽ ꓠꓲ ꓪꓴꓸ ꓡꓰ ꓟꓲ ꓬꓰ ꓥ꓿ ꓪ ꓟꓽ ꓑꓶꓸ ꓓꓴ ꓠꓲ ꓟꓴꓽ ꓖꓪ ꓠꓽ ꓠꓲ ꓡꓯꓼ ꓫꓵ ꓖꓪ ꓕꓽ ꓢꓲ ꓣꓳ ꓖꓶ ꓢꓯꓼ ꓙꓲ ꓡ ꓖꓪ ꓖꓶ ꓖꓪ ꓟꓵ ꓢꓴ ꓡ ꓢꓯꓼ ꓟꓽ ꓙꓲ ꓐꓯ ꓖꓪ ꓠꓲꓹ ꓟꓽ ꓫꓵ꓿ ꓥ ꓡꓰ ꓕꓲ ꓞꓲꓸ ꓟꓽ ꓖꓪ ꓖꓪ ꓠꓬꓹ ꓥꓳ ꓐꓯ ꓢꓯꓼ ꓟ ꓖꓪ ꓬꓲ ꓖꓪ ꓟꓽ ꓠ ꓬꓰ ꓐꓯ ꓣꓳ ꓢꓯꓼ ꓟ ꓔꓯ ꓣꓳ ꓗꓹ ꓟꓽ ꓛꓬ ꓕꓽ ꓖꓪ ꓟꓵ ꓟꓽ ꓢꓴ ꓡ ꓥ꓿ ꓮ ꓕꓽ ꓞꓶꓽ ꓥꓶꓽ ꓖꓶ ꓠꓹ ꓟ ꓑꓶꓸ ꓓꓴ ꓠꓲ ꓪꓴꓸ ꓡꓰ ꓗꓹ꓿ ꓪꓴꓸ ꓡꓰ ꓠꓬꓲ ꓣꓳ ꓢꓯꓼ ꓟ ꓡꓯꓼ ꓫꓵ ꓖꓪ ꓢꓲ ꓡꓯꓼ ꓫꓵ ꓢꓯꓼ ꓟ ꓙꓲ ꓡꓳ ꓐꓯ ꓕꓽ ꓣꓳ ꓖꓪ ꓓꓴ ꓟ ꓔꓯ ꓣꓳ ꓢꓯꓼ ꓟ ꓔꓯ ꓖꓶ ꓣꓳ ꓠ ꓠꓹ ꓗꓹ ꓛꓲ ꓡ ꓕꓽ ꓠꓽ ꓠꓲ ꓪꓴꓸ ꓡꓰ ꓖꓪ ꓟꓵ ꓢꓴ ꓡ ꓥ ꓟꓴꓽ ꓖꓪ ꓠꓽ ꓠꓲ ꓪꓴꓸ ꓡꓰ ꓔ ꓐꓷˍ ꓐꓯ ꓓꓴ ꓟ ꓥ꓿ ꓮ ꓕꓽ ꓠꓽ ꓠꓲ ꓟꓬꓽ ꓟꓬꓽ ꓢꓯꓼ ꓖꓶ ꓠꓲꓹ ꓫꓵˍ ꓓꓴ ꓟ ꓠꓽ ꓠꓲ ꓟꓴꓽ ꓖꓪ ꓖꓪ ꓟ ꓠꓽ ꓠꓲ ꓟꓬꓽ ꓟꓬꓽ ꓠꓽ ꓠꓲ ꓞꓳ ꓡꓯꓸ ꓗꓹ ꓕꓯ ꓢꓯꓼ ꓙꓳˍ ꓕꓯ ꓓꓰꓽ ꓥꓳ꓿ ꓥ ꓠꓴ ꓡꓰ ꓟꓳꓽ ꓡ ꓕꓯ ꓠꓲ ꓟꓴꓽ ꓖꓪ ꓢꓯꓼ ꓠꓽ ꓠꓲ ꓮꓽ ꓘꓶꓸ ꓖꓪ ꓟꓽ ꓘꓴ ꓡ꓿ ꓟꓴꓽ ꓖꓪ ꓕꓲ ꓛꓬ ꓖꓪ ꓕꓽ ꓠꓲ ꓪꓴꓸ ꓡꓰ ꓢꓯꓼ ꓐꓽ ꓡ ꓥ꓿ ꓪꓴꓸ ꓡꓰ ꓠꓬꓲ ꓢꓯꓼ ꓙꓳˍ ꓟ ꓝꓲꓸ ꓗꓪ ꓪꓴ-ꓢ ꓔꓯ ꓮꓽ ꓘꓶꓸ ꓫꓱꓸ ꓖꓴ ꓪ ꓡꓰ ꓝꓲ ꓡꓯ ꓐꓯ ꓢꓲ ꓠꓲ ꓪꓴꓸ ꓡꓰ ꓮꓽ ꓙꓵ ꓢꓲ ꓔꓯ ꓢꓯꓼ ꓖꓶ ꓠꓲꓹ ꓫꓵˍ ꓟ ꓔꓯ ꓗꓪ ꓛꓲˍ ꓓꓰꓽ ꓥꓳ꓿